ꓮꓽ ꓙꓵ ꓢꓴ ꓧꓪ ꓧꓪ꓿ ꓪꓴ-ꓢ ꓔꓯ ꓫꓸ ꓟꓳ꓿ ꓕꓲ ꓠꓽ ꓡꓰ ꓕꓲ ꓠꓽ ꓐꓴ ꓠꓴ ꓣꓳ ꓗꓪ ꓟꓲ ꓕꓯꓽ ꓢꓲ ꓕꓲ ꓝꓮꓲ ꓗꓪ ꓠꓬ ꓪꓽ ꓘꓴ ꓙ ꓡꓯ ꓐꓯ ꓢꓴ ꓡꓰ ꓠꓬꓲ ꓠꓹ ꓔꓬ ꓥ ꓥ꓿ ꓮ ꓡꓲ ꓕꓲ ꓠꓽ ꓟꓲ ꓕꓱ ꓡꓱ ꓡꓳꓸ ꓟꓳˍ ꓥ꓿ ꓟꓸ ꓟꓲ ꓗꓪ ꓡꓳꓸ ꓠꓬꓲ ꓕꓯˍ ꓟꓲ ꓪꓽ ꓘꓴ ꓠ ꓗꓹ ꓥ ꓓꓴ꓿ ꓪꓽ ꓘꓴˍ ꓟ ꓗꓪ ꓠꓲꓹ ꓒꓵꓽ ꓠꓲꓹ ꓡꓱ ꓥ ꓠꓬ ꓪꓽ ꓘꓴˍ ꓟ ꓗꓪ ꓕꓶꓻ ꓕꓶˍ ꓡꓰ ꓬꓰ꓿ ꓟꓸ ꓟꓲ ꓗꓪ ꓠꓬ ꓕꓱ ꓡꓱ ꓐꓯ ꓔ ꓥ꓿ ꓪꓽ ꓘꓴ ꓡꓯ ꓥ꓿ ꓟꓳꓼ ꓡꓳ ꓗꓪ ꓔꓬ ꓟ ꓠꓴ ꓐꓹ ꓐ ꓠꓴ ꓔꓯ ꓫꓸ ꓟꓳ꓿ ꓠꓬꓲ ꓠꓯ ꓠꓴ ꓐꓯ ꓘꓶ ꓥꓪ ꓠꓴ ꓢꓪꓸ ꓕꓯ ꓥꓪ ꓠꓴ ꓕꓲ ꓣꓳ ꓡꓰ ꓕꓲ ꓣꓳ ꓠꓲꓹ ꓟ ꓗꓪ ꓠꓴ ꓢꓲꓽ ꓫꓬ ꓟ ꓦ ꓡꓰ ꓡꓵꓹ ꓔꓴ ꓖꓶ ꓢꓲ ꓠꓬꓲ ꓠꓴ ꓐꓯ ꓘꓶ ꓥꓪ ꓠꓴ ꓑ ꓙꓽˍ ꓕꓯ ꓥꓪ ꓠꓴ ꓠ ꓡꓳꓸ ꓒꓵꓽ ꓛꓳ ꓢꓴ ꓒꓬꓱꓼ ꓡ ꓝꓲ꓿ ꓥꓪ ꓠꓴ ꓢꓪꓸ ꓟ ꓡꓰ ꓐꓰ ꓠꓴ ꓠꓲꓹ ꓡꓶꓽ ꓛꓳ ꓢꓴ ꓒꓬꓱꓼ ꓡ ꓝꓲ꓿ ꓬꓰ-ꓢꓴ ꓟꓲ ꓗꓪ ꓐꓰ ꓓꓯ ꓥꓳ ꓒꓬꓱꓼ ꓡ ꓝꓲ꓿ ꓢꓲꓽ ꓫꓬ ꓔꓳ ꓗꓪ ꓡꓳꓸ ꓠꓬꓲ ꓕꓯ ꓠꓲꓹ ꓒꓵꓽ ꓠꓲꓹ ꓡꓱˍ ꓟ ꓦ ꓗꓪ ꓠꓲꓹ ꓒꓵꓽ ꓠꓲꓹ ꓡꓱ ꓢꓴ ꓟꓷꓽ ꓠꓷꓹ ꓝꓸ ꓒ ꓐꓴ ꓒꓵꓽ ꓒ ꓐꓴ ꓬꓰ-ꓢꓴ ꓬꓲ ꓛꓳꓽ ꓒꓯꓹ ꓐꓴ ꓬꓲ ꓪꓴꓸ ꓕꓯ ꓟ ꓦ ꓡꓱ ꓢꓴ ꓐꓴ ꓮꓽ ꓟ ꓥ ꓟꓲ ꓠꓲꓹ ꓒꓵꓽ ꓠꓲꓹ ꓡꓱˍ ꓟ ꓔꓯ ꓡꓳꓸ ꓟꓳˍ ꓥ ꓥ꓿ ꓗ ꓑꓳꓸ ꓖꓽ ꓟꓶ ꓓꓰ ꓟꓵꓽ ꓢꓴ ꓐꓯ ꓕꓯ ꓠꓬ ꓪꓽ ꓘꓴˍ ꓟ ꓗꓪ ꓩꓽ ꓠ ꓗꓹ ꓥ ꓐꓯ ꓫꓵꓽ ꓥ꓿ ꓪꓽ ꓘꓴ ꓩꓽ ꓙꓳ ꓠ ꓗꓹ ꓥ ꓐꓯ ꓫꓵꓽ꓿ ꓕꓯ ꓟꓵꓽ ꓗꓪ ꓐꓯˍ ꓟ ꓪꓽ ꓘꓴˍ ꓟ ꓬꓲ ꓬꓲꓼ ꓙꓳ ꓠ ꓗꓹ ꓥ ꓐꓯ ꓫꓵꓽ ꓥ꓿ ꓠꓬꓲꓸ ꓠꓬꓲ ꓣꓳ ꓪꓴ-ꓢ ꓦ ꓡꓱ ꓢꓴ ꓕꓲ ꓐꓴ ꓠꓽ ꓪꓽ ꓘꓴˍ ꓟ ꓬꓲ ꓬꓲꓼ ꓙꓳˍ ꓟ ꓟꓽ ꓥ꓾ ꓟꓸ ꓟꓲ ꓵˍ ꓟ ꓬꓲ ꓬꓲꓼ ꓙꓳˍ ꓟ ꓟꓽ ꓥ꓾ ꓪꓴ-ꓢ ꓔꓯ ꓫꓱꓸ ꓖꓶˍ ꓟ ꓬꓲ ꓬꓲꓼ ꓙꓳˍ ꓟ ꓟꓽ ꓥ꓿ ꓟꓶ ꓕꓶꓻ ꓗꓽ ꓠꓬ ꓟ ꓬꓲ ꓬꓲꓼ ꓙꓳ ꓢꓴˍ ꓡꓰ ꓥ ꓥ꓿ ꓮꓽ ꓟ ꓧꓶ ꓕꓲ ꓕꓲ ꓫꓴꓹ ꓔꓬ ꓟ ꓡꓰ ꓟꓳˍ꓿ ꓪꓽ ꓘꓴ ꓖꓳ ꓗꓪ ꓡꓯ ꓕꓱ ꓡꓱ ꓬꓰ ꓔꓬ ꓟ ꓟꓳˍ꓿ ꓬꓲ ꓬꓲꓼ ꓖꓳ ꓟ ꓠꓬ ꓪꓽ ꓘꓴˍ ꓟ ꓗꓪ ꓬꓲ ꓬꓲꓼ ꓙꓳ꓾ ꓟꓸ ꓟꓲ ꓢꓪꓸˍ ꓟ ꓗꓪ ꓬꓲ ꓬꓲꓼ ꓙꓳ꓾ ꓟꓸ ꓟꓲ ꓵˍ ꓟ ꓗꓪ ꓬꓲ ꓬꓲꓼ ꓙꓳ ꓐꓷˍ ꓠꓬ ꓪꓴ-ꓢ ꓮꓽ ꓘꓶꓸ ꓠꓲꓹ ꓒꓴ ꓥ ꓥ꓿ ꓢꓲ ꓒꓽ ꓬꓰ-ꓢꓴ ꓔꓯ ꓡꓳꓸ ꓠꓬꓲ ꓕꓯ ꓮ ꓕꓯˍ ꓟꓲ ꓪꓽ ꓘꓴ ꓔꓬ ꓟ ꓡꓳꓸ ꓟꓳˍ ꓥ ꓥ꓿ ꓬꓲ ꓛꓳꓽ ꓒꓯꓹ ꓐꓴ ꓔꓯ ꓢꓲˍ ꓕꓯ ꓬꓲ ꓔꓯ ꓛꓳ ꓢꓴ ꓢꓲˍ ꓕꓯ ꓥ ꓟꓲ ꓕꓲ ꓦꓬꓼ ꓡꓱꓸ ꓪꓽ ꓘꓴ ꓔꓬ ꓥ ꓣꓳ꓿ ꓮ ꓕꓯˍ ꓟꓲ ꓟꓸ ꓟꓲ ꓟꓸ ꓖꓶ ꓓꓵꓽ ꓙꓽ ꓟꓶ ꓓꓴ ꓬꓰ ꓪꓴ-ꓢ ꓟꓬꓱꓽ ꓬꓰ ꓢꓲ ꓠꓬꓲ ꓟꓶꓽ ꓘꓶꓽ ꓝꓲ ꓑꓰ ꓡ ꓠꓬꓲ ꓪꓽ ꓘꓴˍ ꓥ ꓣꓳ꓿ ꓕꓲ ꓣꓳ ꓔꓱꓸꓼ ꓙꓰ ꓢꓲ ꓠꓬꓲ ꓪꓽ ꓘꓴˍ ꓡꓳ ꓐꓯˍ ꓟ ꓣꓳ ꓕꓱ ꓡꓱ ꓡꓳꓸ ꓟꓳˍ꓿ ꓕꓱ ꓟ ꓑꓶꓸ ꓓꓴ ꓬꓰ-ꓢꓴ ꓬꓲ ꓛꓳꓽ ꓒꓯꓹ ꓐꓴ ꓥ ꓟꓲ ꓬꓰ-ꓢꓴ ꓔꓯ ꓔꓯꓺ ꓢꓴ ꓢꓲ ꓠꓬꓲ ꓝꓲ ꓓꓴ ꓐꓴ ꓮꓽ ꓟ ꓥ ꓟꓲ ꓪꓽ ꓘꓴˍ ꓟ ꓗꓪ ꓠꓲꓹ ꓒꓵꓽ ꓠꓲꓹ ꓡꓱˍ ꓟ ꓔꓯ ꓣꓳ ꓡꓳꓸ ꓟꓳˍ ꓥ꓿ ꓝꓲ ꓓꓴ ꓕꓳ ꓶ ꓠꓬꓲ ꓕꓱ ꓗꓪ ꓡꓳꓸ ꓠꓬꓲ ꓥ ꓟꓲ ꓬꓲ ꓪꓴꓸ ꓟ ꓦ ꓡꓱ ꓢꓴ ꓐꓴ ꓠꓲꓹ ꓒꓵꓽ ꓠꓲꓹ ꓡꓱ ꓡꓱˍ ꓡꓰ ꓪꓽ ꓘꓴ ꓔꓬ ꓟ ꓔꓯ ꓡꓳꓸ ꓟꓳˍ ꓥ꓿ ꓝꓲ ꓓꓴ ꓕꓳ ꓶ ꓠꓬꓲ ꓕꓱ 42 ꓝꓲꓸ ꓗꓪ ꓡꓳꓸ ꓠꓬꓲˍ ꓟꓲ ꓬꓲ ꓪꓴꓸ ꓟ ꓦ ꓡꓱ ꓢꓴ ꓐꓴ ꓠꓬ ꓠꓲꓹ ꓒꓵꓽ ꓠꓲꓹ ꓡꓱ ꓡꓱˍ ꓡꓰ ꓪꓽ ꓘꓴˍ ꓡꓳ ꓕꓱ ꓡꓱ ꓐꓯˍ ꓥ꓿ ꓪꓽ ꓘꓴˍ ꓟ ꓗꓪ ꓬꓲ ꓬꓲꓼ ꓙꓳ ꓡꓰ ꓫꓵꓽ꓿ ꓪꓽ ꓘꓴ ꓩꓽ ꓔꓬ ꓢꓴˍ ꓡꓰ ꓥ ꓫꓵꓽ꓿ ꓟꓽ ꓪꓽ ꓘꓴ ꓟꓽ ꓓ꓿ ꓮ ꓕꓯˍ ꓟꓲ ꓪꓽ ꓘꓴ ꓠꓲꓹ ꓫꓵ꓾ ꓮ ꓕꓯˍ ꓟꓲ ꓪꓽ ꓘꓴ ꓠꓲꓹ ꓫꓵ ꓠꓲꓹ ꓟ ꓗꓪ ꓕꓱ ꓡꓱ ꓗꓹ ꓟ ꓡ ꓞꓳ ꓔꓯ ꓐꓯˍ ꓥ ꓥ꓿ ꓖꓳ ꓡꓱ ꓝꓲ ꓓꓴ ཐོ 2 ꓕꓱ 42 ꓝꓲ ꓗꓪ ꓕꓱ ꓡꓱ ꓐꓯˍ ꓥ꓿ ꓬꓲ ꓪꓽ ꓠꓬ ꓝꓲ ꓓꓴ ꓐꓴ ꓟꓸ ꓖꓶˍ ꓟ ꓕꓲ ꓠꓲꓹ ꓕꓲ ꓪꓽ ꓬꓰˍ ꓟ ꓑ ꓑ ꓦꓶˍ ꓟ ꓐꓰ ꓪꓽ ꓘꓴˍ ꓟ ꓗꓪ ꓬꓲ ꓑꓶꓸ ꓟꓽ ꓞꓷꓹ ꓞꓷꓹ ꓕꓶꓻ ꓕꓶˍ ꓡꓰ ꓬꓰˍ ꓡꓳ ꓙꓳ꓿ ꓟꓸ ꓟꓲ ꓟꓸ ꓖꓶˍ ꓟ ꓡꓰ ꓕꓶꓻ ꓕꓶˍ ꓡꓰ꓾ ꓕꓲ ꓠꓲꓹ ꓕꓲ ꓪꓽ ꓟ ꓡꓰ ꓕꓶꓻ ꓕꓶˍ ꓡꓰ꓾ ꓑ ꓑ ꓦꓶˍ ꓟ ꓡꓰ ꓕꓶꓻ ꓕꓶˍ ꓡꓰ꓾ ꓪꓽ ꓘꓴˍ ꓟ ꓡꓰ ꓕꓶꓻ ꓕꓶˍ ꓡꓰ꓾ ꓬꓲ ꓑꓶꓸ ꓟꓽ ꓞꓷꓹ ꓕꓱ ꓡꓱ ꓬꓰ ꓔꓬ ꓡꓳ ꓕꓱ ꓡꓱ ꓐꓯˍ ꓥ ꓥ꓿ ꓖꓳ ꓡꓱ ꓠꓬ ꓕꓶꓻ ꓕꓶˍ ꓡꓰ ꓬꓰˍ ꓟ ꓪꓽ ꓘꓴˍ ꓟ꓾ ꓕꓶꓻ ꓕꓶˍ ꓡꓰ ꓪꓽ ꓘꓴˍ ꓟ ꓕꓱ ꓕꓲ ꓘꓶꓽ ꓔꓯ ꓠꓬ ꓑꓳ-ꓢ-ꓗ-ꓕꓷ-ꓣꓷ-ꓳ ꓕꓱ ꓡꓱ ꓐꓯ ꓔ ꓥ꓿ ꓦꓲ-ꓡꓲ ꓥꓪꓽ ꓗꓪ ꓑꓳ-ꓢ-ꓗ-ꓕꓷ-ꓣꓷ-ꓳ꓿ ꓟꓽ ꓠꓽ ꓠ ꓬꓲ ꓑꓶꓸ ꓟꓽ ꓞꓷꓹ ꓞꓷꓹ ꓪꓽ ꓘꓴ ꓔꓬ ꓥ ꓕꓱ ꓡꓱ ꓐꓯ ꓕꓲ ꓘꓶꓽ ꓟ ꓥꓳ꓿ ꓝꓲ ꓓꓴ ꓐꓴ ꓠꓬ ꓬꓰ-ꓢꓴ ꓗꓪ ꓐꓰ ꓪꓽ ꓘꓴˍ ꓟ ꓢꓳ ꓟꓶ ꓟ ꓑꓶꓸ ꓓꓴ ꓝꓲ ꓓꓴ ꓐꓴˍ ꓟꓲ ꓟꓽ ꓠꓽ ꓠ ꓕꓱ ꓡꓱ ꓪꓽ ꓘꓴ ꓔꓬ꓿ ꓬꓲ ꓪꓴꓸ ꓟ ꓦ ꓡꓱ ꓢꓴ ꓐꓴˍ ꓟꓲ ꓝꓲ ꓓꓴ ꓐꓴ ꓗꓪ ꓐꓰ ꓢꓳ ꓟꓶ ꓟ ꓑꓶꓸ ꓓꓴ ꓟꓽ ꓠꓽ ꓠ ꓕꓱ ꓡꓱ ꓪꓽ ꓘꓴ ꓔꓬ ꓥ ꓥ꓿ ꓬꓰ-ꓢꓴ ꓬꓲ ꓝꓲ ꓓꓴ ꓐꓴ ꓔꓯ ꓠꓬ ꓟ-ꓓꓯ-ꓕꓯ-ꓢꓲ ꓕꓱ ꓡꓱ ꓐꓯ ꓔ ꓥ꓿ ꓟ-ꓓꓯ-ꓕꓯ-ꓢꓲ ꓐꓯˍ ꓟ ꓠꓬ ꓛꓳ ꓢꓳ ꓢꓴ ꓕꓱ ꓡꓱ ꓐꓯ ꓫꓵꓽ ꓥ ꓥ꓿ ꓢꓲ ꓒꓽ ꓬꓰ-ꓢꓴ ꓮ ꓡꓲ ꓬꓰˍ ꓠꓬ ꓖꓳ ꓟ ꓡꓰ ꓐꓰ ꓬꓰ ꓢꓴ꓾ ꓟꓸ ꓟꓲ ꓮ ꓡꓲ ꓟꓸ ꓖꓶˍ ꓠꓬ ꓖꓳ ꓟ ꓡꓰ ꓐꓰ ꓟꓸ ꓖꓶ ꓢꓴ꓾ ꓪꓴ-ꓢ ꓟꓲ ꓮ ꓡꓲ ꓢꓯꓼ ꓕꓵꓼˍ ꓠꓬ ꓖꓳ ꓟ ꓡꓰ ꓐꓰ ꓢꓯꓼ ꓕꓵꓼ ꓢꓴ꓾ ꓢꓲ ꓒꓽ ꓬꓰ-ꓢꓴ ꓪꓽ ꓮ ꓡꓲ ꓘꓴˍ ꓠꓬ ꓬꓲ ꓪꓽ ꓟꓲ ꓖꓳ ꓟ ꓡꓰ ꓐꓰ ꓪꓽ ꓘꓴˍ ꓫꓵꓽ꓿ ꓮ ꓡꓲ ꓬꓰˍ ꓠꓬ ꓮ ꓡꓲ ꓢꓳ ꓢꓴ ꓔꓯ ꓟ-ꓓꓯ-ꓕꓯ-ꓢꓲ ꓕꓱ ꓡꓱ ꓐꓯ ꓔ ꓥ꓿ ꓠꓬꓲꓸ ꓠꓬꓲ ꓣꓳ ꓐꓴˍ ꓟꓲ ꓢꓲ ꓒꓽ ꓔꓯ ꓔꓯ ꓢꓳ ꓠ ꓗꓹ꓾ ꓝꓲ ꓓꓴ ꓐꓴ ꓔꓯ ꓔꓯ ꓢꓳ ꓠ ꓗꓹ꓾ ꓪꓽ ꓘꓴˍ ꓟ ꓗꓪ ꓬꓲ ꓬꓲꓼ ꓙꓳ ꓠ ꓗꓹ꓾ ꓪꓽ ꓘꓴˍ ꓟ ꓗꓪ ꓠꓲꓹ ꓒꓵꓽ ꓠꓲꓹ ꓡꓱ ꓠ ꓗꓹ ꓥ꓿ ꓕꓲ ꓜꓶꓻ ꓗꓸ ꓠꓯꓸ ꓕꓲ ꓜꓶꓻ ꓐꓹ ꓐ ꓟꓹ ꓟ ꓐꓴ ꓠꓲꓹ ꓒꓵꓽ ꓠꓲꓹ ꓡꓱˍ ꓠꓬ ꓣꓳ ꓤ ꓣꓳ ꓠꓯꓸˍ ꓟꓲ ꓠꓲꓹ ꓒꓵꓽ ꓠꓲꓹ ꓡꓱˍ ꓥꓳ꓿ ꓣꓳ ꓤ ꓣꓳ ꓠꓯꓸ ꓐꓴ ꓠꓲꓹ ꓒꓵꓽ ꓠꓲꓹ ꓡꓱˍ ꓠꓬ ꓡꓲ ꓑꓸ ꓡꓲ ꓟ ꓐꓴˍ ꓟꓲ ꓠꓲꓹ ꓒꓵꓽ ꓠꓲꓹ ꓡꓱˍ ꓥꓳ꓿ ꓠꓲꓹ ꓡꓱˍ ꓟ ꓠꓬ ꓕꓲ ꓜꓶꓻ ꓗꓸ ꓠꓯꓸ ꓕꓲ ꓜꓶꓻ ꓕꓱ ꓡꓱ ꓡꓯꓼ ꓙꓱ ꓗꓷ ꓠ ꓗꓹ ꓥ꓿ ꓬꓲ-ꓡꓲ-ꓟꓲ ꓕꓳ ꓶ 33 ꓕꓱ 3 ꓝꓲꓸ ꓗꓪ ꓠꓬ ꓕꓱ ꓡꓱ ꓐꓯˍ ꓥ꓿ ꓬꓲ-ꓡꓲ-ꓟꓲ 33 ꓕꓱ 3 ꓝꓲꓸ ꓗꓪ ꓥꓪ ꓔꓯ ꓘꓴ ꓓꓰꓽ ꓡꓯ꓿ ꓖꓳ ꓡꓱ ꓠꓬ ꓠꓴ ꓪꓽ ꓔꓯ ꓥꓪ ꓓꓽ ꓔꓳꓹ ꓢꓲ ꓠꓴ ꓪꓽ ꓟꓽ ꓢꓷꓸ ꓠꓬꓲ ꓟ ꓓꓵꓽ ꓙ ꓟꓶ ꓓꓴ ꓓꓽ ꓟ ꓠꓴ ꓪꓽ ꓔꓯ ꓟꓳꓸ ꓖꓶˍ ꓥꓳ ꓓꓴ꓿ ꓪꓴ-ꓢ ꓔꓯ ꓓꓰꓽ ꓡꓯ꓿ ꓖꓳ ꓡꓱ ꓠꓬ ꓪꓴ-ꓢ ꓓꓽ ꓔꓳꓹˍ ꓥꓳ꓿ ꓟꓽ ꓢꓷꓸ ꓠꓬꓲ ꓟ ꓓꓵꓽ ꓙ ꓟꓶ ꓓꓴ ꓓꓽ ꓟ ꓟꓲ ꓟꓳꓸ ꓖꓶˍ ꓥꓳ ꓓꓴ꓿ ꓪꓽ ꓘꓴˍ ꓟ ꓗꓪ ꓐꓰ ꓓꓵꓽ ꓙ ꓟꓶ ꓓꓴ ꓮꓽ ꓟꓬꓹ ꓓꓳ ꓡ ꓥ꓿ ꓔ ꓟ ꓠꓬ ꓪꓴ-ꓢ ꓔꓯ ꓓꓰꓽ ꓔꓬ ꓟ꓾ ꓪꓴ-ꓢ ꓔꓯ ꓡꓯꓼ ꓙꓱˍ ꓟ꓾ ꓪꓴ-ꓢ ꓪꓽ ꓠꓬꓲˍ ꓟ ꓣꓳ ꓠꓯꓸꓼ ꓗꓪ ꓓꓵꓽ ꓡ ꓢꓲ ꓠꓬꓲ ꓪꓴ-ꓢ ꓬꓲ ꓟꓲꓽ ꓬꓰˍ ꓟ ꓓꓵꓽ ꓙ ꓟꓶ ꓟꓶˍ ꓡꓰ ꓣꓳ ꓗꓳꓸ ꓓꓱꓽ ꓗꓪˍ ꓟꓲ ꓟꓳꓸ ꓖꓶ ꓡ꓾ ꓣꓳ ꓚꓳ ꓡꓳ ꓗꓪˍ ꓟꓲ ꓟꓳꓸ ꓖꓶ ꓡ꓿ ꓪꓽ ꓘꓴˍ ꓠꓬ ꓪꓴ-ꓢ ꓬꓲ ꓪꓽ ꓠꓬꓲˍ ꓟ ꓣꓳ ꓔꓯ ꓟꓳꓸ ꓖꓶ ꓡ ꓥꓳ꓿ ꓖꓳ ꓡꓱˍ ꓟꓲ ꓠꓲꓹ ꓒꓵꓽ ꓠꓲꓹ ꓡꓱꓻ ꓡꓱˍ ꓡꓰ ꓪꓽ ꓘꓴ ꓠ ꓗꓹ ꓫꓵꓽ ꓥ꓿ ꓝꓲ ꓓꓴ ཐོ 1 ꓕꓱ 13 ꓝꓲꓸ ꓗꓪ ꓡꓳꓸ ꓠꓬꓲ ꓕꓯ ꓢꓲ ꓒꓽ ꓬꓰ-ꓢꓴ ꓟꓴꓽ ꓗꓪ ꓓꓯ ꓙꓰ ꓗꓸ ꓠꓯ ꓬꓰ-ꓢꓴ ꓡꓰ ꓬꓲ ꓝꓲ ꓓꓴ ꓔꓯ ꓐꓯˍ ꓟ ꓠꓬ ꓠꓴ ꓪꓽ ꓠꓬ ꓙꓱ-ꓣꓴ-ꓢ-ꓡꓱ ꓗꓪ ꓦꓴ ꓠꓬꓹ ꓔꓬ꓿ ꓢꓲꓽ ꓫꓬ ꓟ ꓦ ꓪꓽ ꓠꓬꓲˍ ꓟ ꓟꓶ ꓡꓰ ꓗꓪ ꓛꓲ ꓠꓴ ꓪꓽ ꓖꓳ ꓗꓪ ꓦꓴ ꓠꓬꓹ ꓔꓬ ꓐꓯ ꓕꓯ ꓪꓽ ꓠꓬ 10 ꓠꓬꓲ ꓦꓴ ꓠꓬꓹ ꓔꓬ ꓥ ꓥ꓿ ꓔꓳ ꓔꓳ ꓠꓬꓲꓸ ꓠꓸ ꓔꓬ ꓫꓵꓽ ꓟꓽ ꓥ꓿ ꓟꓶ ꓕꓶˍ ꓕꓲ ꓗꓽ ꓠꓬꓹ ꓔꓬ ꓫꓵꓽ ꓟꓽ ꓥ꓿ ꓕꓳ ꓡ ꓢ ꓗꓽ ꓠꓬꓹ ꓟ ꓟꓽ ꓥ꓿ TV ꓔꓱꓽ ꓠꓬꓲ ꓔꓬ ꓟ ꓦꓶ ꓟꓽ ꓥ꓿ ꓮꓸ ꓫꓵ ꓬꓲ ꓔꓬ ꓥ ꓐꓯ ꓕꓯ ꓠꓲꓹ ꓒꓵꓽ ꓠꓲꓹ ꓡꓱꓻ ꓡꓱˍ ꓡꓰ ꓪꓽ ꓘꓴ ꓔꓬ ꓥ ꓙꓳ꓿ 14 ꓝꓲꓸ ꓗꓪ ꓠꓬ 1 ꓕꓱ 14 ꓝꓲꓸ ꓗꓪ ꓠꓬ ꓕꓱ ꓡꓱ ꓐꓯˍ ꓥ꓿ ꓜꓽ ꓟꓶ ꓜꓽ ꓐꓴ ꓕꓲ ꓐꓱˍ ꓐꓰ ꓬꓰ-ꓢꓴ ꓬꓲ ꓟꓹ ꓟ ꓟ-ꓡꓲˍ ꓐꓰ ꓬꓲ ꓠꓬꓲ ꓜꓽ ꓐꓴ ꓮꓽ ꓙꓵ ꓠꓬ ꓕꓲ ꓠꓲꓹ ꓕꓲ ꓪꓽ ꓟꓽ ꓠꓽ ꓠ ꓪꓽ ꓘꓴˍ ꓡꓳ ꓙꓳ꓿ ꓜꓽ ꓟꓶ ꓜꓽ ꓐꓴ ꓡꓰ ꓮꓽ ꓟꓬꓹ ꓘꓴ ꓔꓬ꓾ ꓝꓲ ꓓꓴ ꓐꓴ ꓡꓰ ꓖꓳ ꓗꓪ ꓔꓬ꓾ ꓬꓰ-ꓢꓴ ꓬꓲ ꓟꓹ ꓟ ꓡꓰ ꓔꓬ꓾ ꓬꓰ-ꓢꓴ ꓬꓲ ꓠꓬꓲ ꓜꓽ ꓬꓲ ꓠꓬꓲ ꓟ ꓐꓴ ꓡꓰ ꓖꓳ ꓗꓪ ꓔꓬ꓿ ꓮꓽ ꓙꓵ ꓢꓴ ꓟꓽ ꓠꓽ ꓠ ꓪꓽ ꓘꓴˍ ꓥ ꓙꓳ꓿ ꓠꓲꓹ ꓒꓵꓽ ꓠꓲꓹ ꓡꓱꓻ ꓡꓱˍ ꓡꓰ ꓕꓲ ꓠꓬꓲ ꓗꓸ ꓠꓯꓸ ꓕꓲ ꓠꓬꓲ ꓪꓴ-ꓢ ꓡꓰ ꓙꓬ ꓟꓳ ꓔ ꓟ ꓪꓽ ꓠꓬꓲˍ ꓟ ꓟꓽ ꓟꓶ ꓔ ꓑꓳꓸ꓾ ꓪꓴ-ꓢ ꓦ ꓟꓽ ꓟꓶ ꓔ ꓑꓳꓸ ꓪꓽ ꓘꓴ ꓔꓬ ꓥ꓿ ꓪꓽ ꓘꓴˍ ꓟ ꓗꓪ ꓐꓴ ꓟꓽ ꓓ ꓥ꓿ ꓮ ꓕꓯꓽ ꓟꓲ ꓪꓽ ꓘꓴ ꓔꓬ ꓠꓬꓲ ꓬꓲ ꓬꓲꓼ ꓙꓳ ꓡꓰ꓾ ꓬꓲ ꓬꓲꓼ ꓙꓳ ꓡꓰ ꓮ ꓕꓯꓽ ꓟꓲ ꓪꓽ ꓘꓴ ꓪꓴ-ꓢ ꓪꓽ ꓠꓬꓲˍ ꓟ ꓪꓴ-ꓢ ꓡꓰ ꓣꓳ ꓔꓯ ꓓꓵꓽ ꓙꓽ ꓟꓶ ꓓꓴ ꓬꓲ ꓫꓵꓽ ꓬꓲ ꓙꓲꓽ ꓟꓳꓸ ꓖꓶ ꓡ ꓟ ꓠꓻ ꓫꓬꓹ ꓖꓶ ꓡ ꓟ ꓢꓷꓸ ꓡꓰ ꓓꓴ ꓬꓲ ꓫꓵꓽ ꓬꓲ ꓙꓲꓽ ꓡꓳꓸ ꓟꓳꓻ ꓟ ꓓꓳ ꓡ ꓥꓳ꓿ ꓪꓽ ꓟꓽ ꓘꓴˍ ꓠꓬ ꓖꓳ ꓡꓱ ꓫꓵꓽ ꓟꓽ ꓡꓳꓸ ꓓꓳ ꓡ ꓥ꓿ ꓪꓽ ꓘꓴˍ ꓠꓬ ꓪꓴ-ꓢ ꓪꓽ ꓠꓬꓲˍ ꓟ ꓟꓳꓸ ꓖꓶˍ ꓥꓳ ꓕꓱ ꓡꓱ ꓐꓯ ꓔ꓿ 2 ꓕꓱ 1 ꓝꓲꓸ ꓗꓪ ꓥ ꓟꓲ ꓝꓲ ꓓꓴ ꓕꓳ ꓶ 2 ꓕꓱ 1 ꓝꓲꓸ ꓗꓪ ꓝꓲ ꓓꓴ ꓐꓴ ꓠꓬ 10 ꓠꓬꓲ ꓪꓽ ꓘꓴˍ ꓟ ꓡꓰ ꓟꓽ ꓞꓲ 50 ꓠꓬꓲ ꓑꓮꓲ ꓛꓲ ꓡ ꓕꓯ ꓖꓳ ꓕꓲ ꓠꓬꓲ ꓥ ꓟꓲ ꓕꓲ ꓖꓼ ꓗꓪ ꓜꓲꓼ ꓔꓬ ꓢꓲ ꓠꓬꓲ ꓪꓽ ꓘꓴ ꓔꓬ ꓥ ꓙꓳ꓿ ꓪꓴ-ꓢ ꓔꓯ ꓶꓻ ꓓꓰ ꓪꓽ ꓘꓴ ꓔꓬ ꓥ꓿ ꓝꓲ ꓓꓴ ꓕꓳ ꓶ 3 ꓕꓱ 1 ꓝꓲꓸ ꓗꓪ ꓥ ꓟꓲ ꓕꓱ ꓡꓱ ꓐꓯˍ ꓥ꓿ ꓟꓳꓼ ꓡꓳ ꓗꓸ ꓠꓯꓸ ꓢ ꓙꓲ ꓗꓪ ꓕꓱ ꓟ ꓠꓬ ꓪꓽ ꓘꓴ ꓙꓲ ꓥ꓿ ꓟꓳꓼ ꓡꓳ ꓗꓸ ꓠꓯꓸ ꓢ ꓙꓲ ꓕꓯ ꓒꓲ-ꓕꓱ ꓐꓰ ꓬꓳ-ꓦ ꓠꓬ ꓢꓲꓽ ꓫꓬ ꓦꓲ ꓗꓪ ꓓꓯ ꓙꓰˍ ꓡꓳ꓿ ꓮꓸ ꓫꓵ ꓬꓲ ꓠꓹ ꓟ ꓢꓲꓽ ꓫꓬ ꓦꓲ ꓗꓪ ꓙꓰˍ꓾ ꓪꓽ ꓘꓴ ꓠꓹ ꓟ ꓙꓰˍ ꓫꓵ꓾ ꓪꓽ ꓘꓴ ꓙꓲ ꓗꓪ ꓪꓽ ꓘꓴ ꓠꓹ ꓟ ꓙꓰˍ ꓫꓵ꓿ ꓠꓬꓲꓸ ꓠꓬꓲ ꓪꓽ ꓘꓴ ꓐꓯˍ ꓟ ꓕꓱ ꓟ ꓠꓬ ꓟ ꓪꓽ ꓘꓴ ꓜꓲꓼ ꓓꓴ ꓗꓪ ꓡ ꓢꓲ ꓠꓬꓲ ꓕꓲ ꓠꓽ ꓕꓲ ꓧꓪꓹ ꓢꓲ ꓒꓽ ꓬꓯꓼ ꓠꓬꓲ ꓗꓪ ꓪꓴ-ꓢ ꓔꓯ ꓪꓴꓸ ꓓꓵ ꓕꓱꓼ ꓡ ꓟ ꓔꓯ ꓐꓯˍ ꓟ ꓟꓽ ꓥ꓿ ꓪꓴ-ꓢ ꓔꓯ ꓓꓰꓽ ꓔꓬ ꓟ꓾ ꓪꓴ-ꓢ ꓐꓰ ꓙꓻ ꓡꓯꓽ ꓘꓳ ꓔꓬ ꓟ꓾ ꓠꓴ ꓠꓲꓹ ꓟ ꓗꓪ ꓓꓵꓽ ꓙꓽˍ ꓟ꓾ ꓠꓴ ꓔꓳꓹ ꓜꓳꓽ ꓔꓬ ꓟ ꓪꓴ-ꓢ ꓔꓯ ꓐꓯ ꓟꓸ ꓖꓶ꓿ ꓪꓴ-ꓢ ꓔꓯ ꓢꓷꓸ ꓡꓰ ꓝꓲ꓾ ꓪꓴ-ꓢ ꓐꓰ ꓙꓻ ꓡꓯꓽ ꓘꓳ ꓕꓱ ꓡꓱ ꓬꓰˍ ꓟ ꓔꓯ ꓐꓯ ꓫꓵꓽ ꓥ ꓥ꓿ ꓖꓳ ꓡꓱ ꓠꓬ ꓝꓲ ꓓꓴ ꓕꓱ ꓠꓬꓲꓽ ꓣꓳ ꓟ ꓟꓲ ꓪꓽ ꓘꓴ ꓙꓲ ꓟꓶꓽ ꓘꓶꓽ ꓢ ꓙꓲ ꓗꓪ ꓪꓽ ꓘꓴ ꓖꓳ ꓗꓪ ꓙꓰˍ ꓓꓴ꓿ ꓪꓴ-ꓢ ꓔꓯ ꓪꓽ ꓘꓴ ꓠꓹ ꓟ ꓙꓰˍ ꓕꓯ ꓓꓲꓽ ꓙꓽ ꓢꓴ ꓕꓲ ꓣꓳ ꓔꓯ ꓟꓳꓻ ꓡꓰꓳ ꓥ꓿ ꓗꓹ ꓘꓶꓽ ꓓꓴꓽ ꓗꓪ ꓓꓲꓽ ꓙꓽ ꓢꓴ ꓖꓳ ꓟ ꓔꓯ ꓟꓳꓻ ꓡꓰ ꓕꓯ ꓥꓪ ꓠꓴꓽ ꓠꓬ ꓒꓴ ꓟꓽ ꓙꓳ꓾ ꓫꓵꓻ ꓟꓽ ꓙꓳ꓿ ꓠꓴ ꓔꓯ ꓖꓶ ꓓꓴ ꓫꓵꓽ ꓟꓽ ꓙꓳ꓾ ꓥꓪ ꓠꓴꓽ ꓙꓳˍ ꓟ ꓠꓴ ꓔꓯ ꓖꓶˍ ꓥꓳ꓿ ꓬꓰ-ꓢꓴ ꓟꓲ ꓗꓪ ꓐꓰ ꓙ ꓖꓴ ꓫꓱꓽ ꓕꓱ ꓡꓱ ꓐꓯ ꓖꓶ ꓕꓯ ꓙ ꓖꓴ ꓟꓽ ꓫꓱꓽ ꓠꓬꓲ ꓟ ꓕꓱ ꓕꓲ ꓣꓳ ꓔꓷꓹ ꓔꓴ ꓡ ꓢꓲ ꓠꓬꓲ ꓙ ꓖꓴ ꓫꓱꓽ꓾ ꓪꓴ-ꓢ ꓔꓯ ꓫꓱꓸ ꓖꓶ꓾ ꓪꓴ-ꓢ ꓔꓯ ꓟꓲ ꓓꓳꓽ ꓖꓶ꓿ ꓝꓲ ꓓꓴ ꓐꓴ ꓐꓰ ꓕꓲ ꓪꓺꓼ ꓢꓲꓽ ꓫꓬ ꓦꓲ ꓗꓪ ꓙꓰ ꓢꓲ ꓪꓴ-ꓢ ꓔꓯ ꓪꓽ ꓘꓴ ꓕꓱ ꓡꓱ ꓬꓰˍ ꓥ꓿ ꓖꓳ ꓡꓱ ꓠꓬꓲ ꓣꓳ ꓪꓽ ꓘꓴˍ ꓟ ꓗꓪ ꓠꓲꓹ ꓒꓵꓽ ꓠꓲꓹ ꓡꓱꓸ ꓡꓱˍ ꓡꓰ ꓕꓱ ꓡꓱ ꓬꓰˍ ꓐꓷˍ ꓠꓬ ꓪꓴ-ꓢ ꓬꓲ ꓓꓵꓽ ꓙ ꓟꓶ ꓓꓴ ꓟꓳꓸ ꓖꓶˍ ꓥꓳ ꓐꓯˍ ꓟ ꓠꓬ ꓚꓵ ꓚꓵ ꓥ ꓡꓳ꓿ ꓠꓬꓲꓸ ꓠꓬꓲ ꓣꓳ ꓥ ꓟꓲ ꓪꓴ-ꓢ ꓬꓲ ꓓꓵꓽ ꓙ ꓟꓶˍ ꓟ ꓪꓴ-ꓢ ꓡꓰ ꓠ ꓫꓬꓹ ꓒꓬꓽ ꓫꓬꓹ ꓖꓶ ꓡ ꓟ ꓘꓶꓻ ꓡꓶꓽ ꓓꓴ ꓗꓽ ꓔ ꓓꓴ ꓠꓲꓹ ꓟ ꓗꓪ ꓓꓵꓽ ꓙ ꓪꓴꓽ ꓧꓶ ꓓꓴ ꓔꓯ ꓫꓬꓻ ꓡꓰ ꓝꓲ ꓠꓲꓹ ꓫꓵˍ ꓐꓷˍ ꓠꓬ ꓪꓴ-ꓢ ꓔꓯ ꓐꓯ ꓖꓶ ꓠ ꓗꓹ꓾ ꓪꓴ-ꓢ ꓔꓯ ꓓꓰꓽ ꓠ ꓗꓹ꓾ ꓪꓴ-ꓢ ꓐꓰ ꓙꓻ ꓡꓯꓽ ꓘꓳ ꓠ ꓗꓹ꓿ ꓣꓳ ꓕꓱ ꓡꓱ ꓬꓰˍ ꓟ ꓟꓽ ꓠꓽ ꓠꓽ ꓬꓰ ꓔꓬ ꓐꓷˍ ꓠꓬ ꓪꓴ-ꓢ ꓡꓰ ꓓꓽ ꓔꓳꓹ ꓖꓶˍ ꓥꓳ꓿ ꓓꓵꓽ ꓙ ꓟꓶ ꓓꓴˍ ꓟꓲ ꓠꓴ ꓪꓽ ꓔꓯ ꓟꓳꓸ ꓖꓶˍ ꓥꓳ ꓕꓱ ꓡꓱ ꓐꓯ ꓔ ꓡꓳ꓿ ꓕꓲ ꓧꓪꓹ ꓙꓳˍ ꓕꓯ ꓝꓲ ꓓꓴ ꓕꓳ 4 ꓕꓱ ꓥ 24 ꓗꓪ ꓐꓰ 31 ꓗꓪ ꓛꓲˍ ꓟꓲ ꓐꓯ ꓔ꓿ ꓝꓲ ꓓꓴ ꓐꓴ ꓠꓬ ꓕꓯˍ ꓟꓲ ꓙꓲ-ꓢꓴ ꓫꓵꓻ ꓢꓲ ꓢꓯꓸ ꓬꓲꓼ ꓡ ꓟ ꓓꓳꓽ ꓙꓲ-ꓣꓴ-ꓢ-ꓡꓱ ꓕꓲ ꓟꓵꓽ ꓡꓱꓸꓼ ꓗꓪ ꓐꓯ ꓒꓬꓱ ꓙꓰ ꓕꓯ ꓖꓳ ꓗꓪ ꓟ ꓞꓳ ꓪꓴꓽ ꓐꓴ ꓠꓬ ꓟꓽ ꓗꓹ ꓛꓲ ꓢꓯꓸ ꓬꓲꓼ ꓡ ꓟ ꓓꓳꓽ ꓔꓽ ꓚ ꓟꓸ ꓖꓶ ꓕꓽ ꓐꓯ ꓒꓬꓱ ꓕꓱ ꓡꓱ ꓐꓯ ꓫꓵꓽ ꓥ꓿ ꓡꓲꓽ ꓡꓬꓽ ꓡꓰ ꓪꓽ ꓔꓯ ꓙꓳ ꓗꓽ ꓖꓶˍ ꓡꓳ ꓕꓱ ꓡꓱ ꓐꓯ ꓔ ꓥ꓿ ꓖꓳ ꓡꓱ ꓕꓯ ꓝꓲ ꓓꓴ ꓐꓴ ꓠꓬ ꓮꓽ ꓙꓵ ꓢꓴ ꓕꓲ ꓠꓲꓹ ꓕꓲ ꓪꓽ ꓜꓲꓼ ꓢꓲ ꓠꓬꓲ ꓠꓲꓹ ꓒꓵꓽ ꓠꓲꓹ ꓡꓱꓻ ꓡꓱˍ ꓡꓰ ꓪꓽ ꓘꓴˍ ꓥ ꓙꓳ ꓥ꓿ 4 ꓕꓱ 24 ꓝꓲ ꓪ ꓕꓱ ꓡꓱ ꓐꓯ ꓔ ꓥ꓿ ꓝꓲ ꓓꓴ 4 ꓕꓱ 24 ꓝꓲ ꓬꓲ ꓪꓽ ꓑ ꓙꓽ ꓗꓷ ꓠꓬ ꓥ꓿ ꓟꓸ ꓟꓲ ꓕꓽ ꓟꓸ ꓐꓯˍ ꓟ ꓔꓯ ꓑ ꓙꓽ ꓗꓷ ꓠꓬ ꓥ꓿ ꓕꓲ ꓠꓲꓹ ꓟ ꓡꓰ ꓪꓴ-ꓢ ꓔꓯ ꓪꓽ ꓘꓴ ꓢꓲ ꓟꓴꓽ ꓗꓪ ꓐꓰ ꓟꓲ ꓠꓯ ꓐꓰ ꓬꓲꓻ ꓡꓴꓽ ꓐꓱ ꓐꓰ ꓖꓳ ꓗꓪ ꓙꓳˍ ꓟ ꓥ ꓔ ꓑꓳꓸ ꓔꓯ ꓚꓰꓼ ꓢꓴ ꓢꓲ ꓒꓽꓳ ꓕꓱ ꓡꓱ ꓐꓯ ꓢꓲ ꓠꓬꓲ ꓶꓻ ꓓꓰꓽˍ ꓥ ꓥ꓿ ꓕꓲ ꓠꓲꓹ ꓟ ꓡꓰ ꓪꓴ-ꓢ ꓔꓯ ꓪꓽ ꓘꓴˍ ꓠꓴ ꓟꓸ ꓟꓲ ꓕꓱ ꓟ ꓔꓯ ꓵ ꓝꓸ ꓙꓰ ꓕꓯ ꓬꓲ ꓪꓽ ꓪꓽ ꓘꓴˍ ꓟ ꓑꓶꓸ ꓓꓴ ꓕꓲ ꓠꓲꓹ ꓟ ꓡꓰ ꓪꓴ-ꓢ ꓔꓯ ꓶꓼ ꓓꓰꓽ ꓠꓲꓹ ꓒꓵꓽ ꓠꓲꓹ ꓡꓱꓻ ꓡꓱˍ ꓡꓰ ꓶꓼ ꓓꓰꓽˍ ꓟ ꓑꓶꓸ ꓓꓴ ꓪꓴ-ꓢ ꓡꓰ ꓬꓲ ꓪꓽ ꓔꓯ ꓠꓲꓹ ꓪꓴꓽˍ ꓟ ꓠꓲꓹ ꓟ ꓖꓶ ꓡꓳ ꓠꓴ꓿ ꓪꓴ-ꓢ ꓦ ꓬꓲ ꓪꓽ ꓔꓯ ꓧꓳꓸ ꓧꓳꓽ ꓖꓶ ꓡ ꓢꓲ ꓠꓬꓲ ꓪꓴ-ꓢ ꓦ ꓡꓰ ꓬꓲ ꓪꓽ ꓔꓯ ꓠꓲꓹ ꓪꓴꓽˍ ꓟ ꓠꓲꓹ ꓟ ꓖꓶ ꓢꓲ ꓠꓬꓲ ꓑꓶꓸ ꓑꓶꓸˍ ꓡꓰ ꓟꓸ ꓟꓲ ꓚ ꓙꓰˍ ꓣꓳ꓿ ꓠꓬꓲꓸ ꓠꓬꓲ ꓣꓳ ꓐꓴ ꓠꓬ ꓣꓳ ꓛꓳꓽ ꓒꓯꓹ ꓗꓪ ꓔꓬ ꓢꓴ ꓔꓯ ꓬꓰ-ꓢꓴ ꓟꓸ ꓟꓲ ꓐꓯ ꓟꓸ ꓖꓶ ꓟꓽ ꓑꓶꓸ ꓥ꓿ ꓕꓲ ꓗ ꓕꓲ ꓧꓪꓹ ꓜꓽ ꓜꓽ ꓖꓴ ꓗꓪ ꓙꓰ ꓟꓽ ꓦ ꓡꓱ ꓢꓴ ꓔꓯ ꓗꓪ ꓙꓰ ꓠꓬ ꓥꓪ ꓠꓬ ꓦ ꓡꓱ ꓢꓴ ꓥꓳ ꓐꓯˍ ꓟ ꓔꓯ ꓢꓴ ꓔꓯ ꓢꓷꓸ ꓡꓰ ꓝꓲ ꓠꓲꓹ ꓟꓽ ꓫꓵ ꓥ꓿ ꓢꓴ ꓢꓷꓸ ꓡꓰˍ ꓟ ꓔꓯ ꓡꓰ ꓮꓽ ꓘꓶꓸ ꓙꓽ ꓫꓸ ꓔꓬ ꓥ꓿ ꓖꓳ ꓡꓱ ꓟꓲ ꓝꓲ ꓓꓴ ꓐꓴ ꓠꓬ ꓠꓲꓹ ꓪꓴꓽ ꓪꓴꓽˍ ꓡꓰ ꓑꓶꓸ ꓑꓶꓸˍ ꓡꓰ ꓙꓲ-ꓢꓴ ꓢꓯꓸ ꓬꓲꓼ ꓡ ꓟ ꓟꓸ ꓟꓲ ꓚ ꓟꓸ ꓖꓶˍ ꓣꓳ꓿ ꓣꓳ ꓥ ꓟꓲ ꓑꓶꓸ ꓑꓶꓸˍ ꓡꓰ ꓪꓴ-ꓢ ꓔꓯ ꓣꓱꓽ ꓙ ꓐ ꓡ ꓠꓹ ꓟ ꓠꓬ ꓶꓻ ꓓꓰꓽ ꓠ ꓗꓹ ꓫꓵꓽ꓿ ꓠꓲꓹ ꓪꓴꓽˍ ꓟ ꓠꓲꓹ ꓟ ꓑꓶꓸˍ ꓟ ꓠꓲꓹ ꓟ ꓠꓬ ꓪꓴ-ꓢ ꓡꓰ ꓖꓶ ꓡ ꓫꓵꓽ꓿ ꓓꓰꓽ ꓢꓴ ꓔꓯ ꓖꓶ ꓡ ꓥ꓿ ꓟꓽ ꓓꓰꓽ ꓠꓬ ꓟꓽ ꓟꓶ ꓓꓰꓽˍ ꓠꓬ ꓟꓶˍ ꓥ ꓥ꓿ ꓝꓮꓲ ꓠꓬ ꓝꓲ ꓓꓴ ꓕꓳ 9 ꓕꓱ 10 ꓝꓲ ꓗꓪ ꓣꓳ ꓡꓳꓸ ꓠꓬꓲ ꓕꓯ ꓝꓲ ꓓꓴ ꓒꓳ-ꓡꓳ ꓕꓱ ꓕꓲ ꓪꓽ ꓬꓲ ꓪꓴꓸ ꓕꓯ ꓠꓬ ꓝꓲ ꓓꓴ ꓒꓳ-ꓡꓳ ꓟꓽ ꓐꓯ ꓔ ꓥ꓾ ꓢꓳ-ꓡꓳ ꓕꓱ ꓡꓱ ꓐꓯ ꓔ ꓥ ꓥ꓿ ꓢꓳ-ꓡꓳ ꓕꓱ ꓕꓲ ꓪꓽ ꓠꓬ ꓦ ꓡꓱ ꓢꓴ ꓔꓯ ꓗꓸ ꓧꓪ ꓢꓴ꓾ ꓦ ꓡꓱ ꓢꓴ ꓔꓯ ꓠꓲꓹ ꓜꓳ ꓢꓴ꓾ ꓓꓶꓽ ꓠꓬꓲ ꓔꓲꓸ ꓠꓬꓲ ꓬꓰ ꓢꓴ ꓕꓱ ꓡꓱ ꓬꓰ ꓔꓬ ꓫꓵꓽ ꓕꓲ ꓣꓳ ꓥ ꓥ꓿ ꓖꓳ ꓡꓱ ꓥ ꓟꓲ ꓓ-ꓟ-ꓢꓷ ꓗꓪ ꓦ ꓡꓱ ꓢꓴ ꓔꓯ ꓗꓸ ꓧꓪ ꓠꓹ ꓟ ꓙꓰ ꓕꓯ ꓙ ꓖꓴ ꓕꓲ ꓕꓱ ꓗꓪ ꓬꓰ-ꓢꓴ ꓡꓰ ꓬꓲ ꓔꓯ ꓬꓲ ꓫꓵꓼ ꓕꓲ ꓣꓳ ꓑꓶꓸ ꓡꓰ ꓝꓲꓳ ꓥ꓿ ꓬꓰ-ꓢꓴ ꓡꓰ ꓬꓲ ꓔꓯ ꓟꓳꓸ ꓖꓶ ꓢꓲ ꓠꓬꓲ ꓡ ꓞꓳ ꓬꓲ ꓫꓵꓼ ꓕꓲ ꓣꓳ ꓒꓬꓱꓼ ꓡ ꓝꓲ ꓢꓲ ꓬꓰ-ꓢꓴ ꓐꓱ ꓶ ꓢꓷꓸ ꓙ ꓟꓳ ꓙ ꓢꓴ ꓢꓯꓸ ꓬꓲꓼ ꓡ ꓟ ꓓꓳꓽ ꓟꓸ ꓢꓴ ꓕꓲ ꓣꓳ ꓒꓬꓱꓼ ꓡ ꓝꓲꓳ꓿ ꓖꓳ ꓕꓯ ꓟꓬ ꓢꓶꓽ ꓟꓲ ꓠꓬꓲ ꓟꓽ ꓟꓳꓻ ꓗꓷ ꓡꓰꓳ꓿ ꓙꓲ-ꓢꓴ ꓬꓲ ꓐꓬꓱꓼ ꓡꓰ ꓟ ꓔꓯ ꓟꓳꓻ ꓡꓰ ꓟ ꓑꓶꓸ ꓓꓴ ꓖꓳ ꓕꓯ ꓮ-ꓠ-ꓠꓲ-ꓬ ꓟꓬꓱ ꓔ ꓟ ꓕꓲ ꓣꓳ ꓔꓬ ꓥ ꓥ꓿ ꓓ-ꓟ-ꓢꓷ ꓗꓪ ꓮ-ꓠ-ꓠꓲ-ꓬ ꓐꓯˍ ꓟ ꓖꓳ ꓕꓲ ꓣꓳ ꓠꓬ ꓬꓲ ꓪꓴꓸ ꓕꓯ ꓠꓬ ꓙꓲ ꓟꓽ ꓑꓶꓸ꓿ ꓖꓳ ꓡꓱ ꓟꓲ ꓪꓴ-ꓢ ꓡꓰ ꓐꓯ ꓠꓬ ꓒꓳ-ꓡꓳ ꓢꓳ-ꓡꓳ ꓕꓱ ꓕꓲ ꓣꓳ ꓠꓬ ꓥꓪ ꓐꓱ ꓶ ꓢꓷꓸ ꓙ ꓟꓳ ꓙ ꓢꓴ ꓬꓰ ꓠꓹ ꓟ ꓥꓪ ꓡꓰ ꓢꓲ ꓔ ꓡꓳ꓿ ꓬꓲ ꓔꓯ ꓠꓴ ꓙꓰ ꓢꓲ ꓠꓬꓲ ꓪꓽ ꓘꓴ ꓖꓶ ꓕꓱ ꓡꓱ ꓐꓯ ꓫꓵꓽ ꓥ꓿ ꓖꓳ ꓡꓱ ꓠꓬꓲ ꓟꓲ ꓑꓶꓸ ꓑꓶꓸ ꓡꓰ ꓙꓰ ꓢꓲ ꓠꓬꓲ ꓒꓳ-ꓡꓳ ꓔꓯ ꓧꓪ ꓙꓰ ꓢꓲ ꓠꓬꓲ ꓔꓱꓹˍ ꓟ ꓙ ꓖꓴ ꓗꓪ ꓒꓳ-ꓡꓳ ꓔꓯ ꓧꓪ ꓟꓶ ꓡꓰ ꓕꓯ ꓪꓽ ꓘꓴ ꓖꓶˍ ꓥ ꓥ꓿ ꓪꓽ ꓘꓴ ꓖꓶ ꓕꓯ ꓒꓳ-ꓡꓳ ꓬꓲ ꓟꓬ ꓢꓶꓽ ꓟꓲ ꓒꓴ ꓡ꓿ ꓪꓴ-ꓢ ꓦ ꓟꓲ ꓟꓶ ꓡꓰ ꓠꓲꓹ ꓪꓴꓽˍ ꓟ ꓠꓲꓹ ꓟ ꓟꓲ ꓙꓳ ꓡꓰ ꓑꓶꓸ ꓑꓶꓸˍ ꓡꓰ ꓪꓴ-ꓢ ꓔꓯ ꓣꓱꓽ ꓙ ꓢꓴ ꓕꓲ ꓣꓳ ꓒꓬꓱꓼ ꓡ ꓥ꓿ ꓕꓱ ꓟ ꓠꓬ ꓪꓽ ꓘꓴˍ ꓟ ꓑꓶꓸ ꓓꓴ ꓥ ꓡꓳ꓿ ꓖꓳ ꓡꓱ ꓠꓬꓲ ꓠꓬꓲꓸ ꓠꓬꓲ ꓣꓳ ꓐꓴ ꓮꓽ ꓟ ꓥ ꓟꓲ ꓪꓽ ꓘꓴˍ ꓟ ꓗꓪ ꓠꓲꓹ ꓡꓱ ꓣꓳ ꓐꓱ ꓶˍ ꓡꓰ ꓟꓽ ꓥ꓿ ꓣꓳ ꓚꓳ ꓡꓳ ꓗꓪ ꓪꓴ-ꓢ ꓔꓯ ꓘꓶꓻ ꓡꓶꓽ ꓢꓴ ꓦ ꓡꓱ ꓢꓴ ꓔꓯ ꓘꓶꓻ ꓡꓶꓽ ꓢꓴ ꓔꓯˍ ꓟꓲ ꓠꓲꓹ ꓟ ꓗꓹ ꓘꓶꓽ ꓒꓴ ꓖꓶ ꓢꓲ ꓬꓲ ꓫꓵꓼ ꓑꓶꓸ ꓡꓰ ꓝꓲ ꓐ ꓡ ꓟ ꓓꓵꓽ ꓙ ꓟꓶ ꓓꓴ ꓕꓱ ꓟˍ ꓟꓲ ꓪꓽ ꓘꓴˍ ꓟ ꓗꓪ ꓐꓰ ꓥ꓿ ꓠꓲꓹ ꓒꓵꓽ ꓠꓲꓹ ꓡꓱꓻ ꓡꓱˍ ꓡꓰ ꓪꓽ ꓘꓴˍ ꓟ ꓗꓪ ꓐꓰ ꓥ꓿ ꓝꓮꓲ ꓝꓲ ꓓꓴ ꓕꓳ ꓶ 10 ꓕꓱ ꓗꓪ ꓡꓳꓸ ꓠꓬꓲ ꓕꓯ ꓥ ꓟꓲ ꓝꓲ ꓓꓴ ꓕꓳ ꓶ 10 ꓕꓱ 23 ꓝꓲ ꓗꓪ ꓡꓳꓸ ꓠꓬꓲ ꓕꓯ ꓘꓳ-ꓡꓲ-ꓠꓲ-ꓣꓳ ꓐꓯˍ ꓟ ꓣꓳ ꓟ ꓟꓯꓼ ꓢꓲ ꓒꓽ ꓕꓲ ꓣꓳ ꓔꓬ ꓟ ꓔꓯ ꓡꓳꓸ ꓟꓳˍ꓿ ꓟꓯꓼ ꓢꓲ ꓒꓽ ꓕꓱ ꓕꓲ ꓣꓳ ꓠꓬ ꓮ ꓕꓯˍ ꓟꓲ ꓕꓲ ꓠꓬꓲ ꓢ ꓧꓪꓹ ꓪꓽ ꓘꓴ ꓔꓬ ꓠꓬꓲ ꓠꓯꓼ ꓠꓯꓼ ꓗꓴꓸ ꓙꓲ ꓟꓳꓼ ꓡꓳ 12 ꓙꓲ ꓟꓶꓼ ꓘꓶꓼ ꓢ ꓙꓲ ꓕꓱ ꓟ ꓠꓬ ꓪꓽ ꓘꓴ ꓙꓲ ꓥ ꓥ꓿ ꓬꓴ-ꓔ ꓡ ꓞꓳ ꓐꓴ ꓬꓲ ꓪꓽ ꓕꓲ ꓠꓬꓲ ꓢ ꓧꓪꓹ ꓪꓽ ꓘꓴˍ ꓟ ꓠꓬ ꓠꓯꓼ ꓠꓯꓼ ꓗꓴꓸ ꓙꓲ ꓟꓳꓼ ꓡꓳ 12 ꓙꓲ ꓟꓶꓽ ꓘꓶꓽ ꓢ ꓙꓲ ꓕꓱ ꓡꓱ ꓪꓽ ꓘꓴ ꓕꓯ ꓕꓲ ꓕꓲ ꓣꓳˍ ꓟꓲ ꓖꓳ ꓟ ꓡꓰ ꓐꓰ ꓪꓽ ꓘꓴ ꓔꓬ ꓫꓵ ꓕꓲ ꓣꓳ ꓥ ꓫꓵ꓿ ꓖꓳ ꓡꓱ ꓟꓲ ꓬꓰ-ꓢꓴ ꓔꓯ ꓟꓽ ꓢꓷꓸ ꓶꓼ ꓓꓳ ꓫꓱꓹ ꓓꓳ ꓟꓽ ꓑ ꓙꓽ ꓠꓬꓲ ꓚꓬꓴ ꓟꓶˍ ꓟ ꓣꓱꓽ ꓛꓰ ꓟꓽ ꓘꓴ ꓣꓴ ꓟꓶ ꓟ ꓑꓶꓸ ꓓꓴ ꓪꓴ-ꓢ ꓬꓲ ꓝꓲ ꓓꓴ ꓝꓲ ꓩꓴ ꓡ ꓢꓲ ꓠꓬꓲ ꓒꓲ-ꓕꓱ ꓔꓯ ꓘꓴ ꓔꓯꓹ ꓡꓯ꓾ ꓒꓲ-ꓕꓱ ꓡꓰ ꓠꓴ ꓔꓯ ꓶꓼ ꓓꓳ ꓫꓱꓹ ꓓꓳ ꓚ ꓟꓸ ꓖꓶ ꓝꓲ ꓕꓱ ꓡꓱ ꓐꓯˍ ꓫꓵ꓿ ꓪꓴ-ꓢ ꓬꓲ ꓝꓲ ꓓꓴ ꓝꓲ ꓩꓴ ꓡ ꓫꓵ꓿ ꓢꓯꓼ ꓟꓬ ꓝꓸ ꓟꓶ ꓠꓹ ꓟ ꓚꓬꓴ ꓟꓶ ꓠꓹ ꓟ ꓪꓴ-ꓢ ꓡꓰ ꓓꓽ ꓔꓳꓹ ꓘꓶꓽ ꓖꓶ ꓩꓴ ꓡ ꓫꓵ꓿ ꓠꓬꓲꓸ ꓠꓬꓲ ꓣꓳ ꓐꓴˍ ꓟꓲ ꓣꓳ ꓕꓱ ꓡꓱ ꓪꓽ ꓘꓴ ꓔꓬ ꓐ ꓠꓬ ꓣꓳ ꓚꓲ ꓛꓬ ꓔꓯ ꓪꓴ-ꓢ ꓐꓯ ꓘꓶ ꓢꓷꓸ ꓡꓰ ꓝꓲˍ ꓟ ꓡꓰ ꓟꓽ ꓞꓲ꓾ ꓪꓴ-ꓢ ꓡꓰ ꓓꓽ ꓔꓳꓹ ꓖꓶ ꓡ ꓟ ꓡꓰ ꓟꓽ ꓞꓲ꓾ ꓣꓳ ꓛꓳ ꓒꓯꓹ ꓛꓳ ꓤ ꓐꓴ ꓪꓴ-ꓢ ꓔꓯ ꓟꓽ ꓢꓷꓸ ꓢꓴ ꓟꓲ ꓪꓴ-ꓢ ꓔꓯ ꓢꓷꓸ ꓡ ꓠꓹ ꓟ ꓟꓲ ꓪꓴ-ꓢ ꓡꓰ ꓬꓲ ꓚꓱꓹ ꓖꓴ ꓟꓳꓸ ꓖꓶ ꓡ꓿ ꓖꓳ ꓡꓱ ꓠꓬꓲ ꓠꓲꓹ ꓒꓵꓽ ꓠꓲꓹ ꓡꓱꓻ ꓡꓱˍ ꓡꓰ ꓪꓽ ꓘꓴ ꓠ ꓗꓹ꓿ ꓘꓳ ꓡꓱ ꓠꓲꓹ ꓣꓳ ꓕꓱ ꓕꓲ ꓣꓳ ꓕꓱ ꓡꓱ ꓪꓽ ꓘꓴˍ ꓟ ꓑꓶꓸ ꓓꓴ ꓬꓲ ꓕꓲ ꓦꓲ ꓚꓬꓴ ꓟꓶˍ ꓟ ꓡꓰ ꓟꓽ ꓞꓲ꓾ ꓬꓲ ꓛꓳꓽ ꓒꓯꓹ ꓛꓳꓽ ꓤ ꓕꓲ ꓦꓲ ꓒ ꓐꓲ ꓠꓬꓲ ꓠꓹ ꓔꓬ ꓙꓳ ꓒꓳ-ꓡꓳ ꓑꓰ ꓡ ꓕꓯ ꓮꓽ ꓙꓵ ꓢꓴ ꓶꓼ ꓓꓳ ꓫꓱꓹ ꓓꓳ ꓑ ꓙꓽ ꓟꓶ ꓢꓲ ꓠꓬꓲ ꓮꓽ ꓙꓵ ꓢꓴ ꓢꓲ ꓒꓽ ꓬꓰ-ꓢꓴ ꓔꓯ ꓘꓳ ꓣꓴ ꓟꓶ ꓡꓰꓳ꓿ ꓗꓳ ꓓꓱꓽ ꓟꓲ ꓔꓲꓹ ꓟꓶ ꓡꓰꓳ꓿ ꓕꓱ ꓡꓱ ꓐꓯ ꓔ ꓥ꓿ ꓖꓳ ꓡꓱ ꓠꓬꓲ ꓠꓬꓲꓸ ꓠꓬꓲ ꓣꓳ ꓐꓴˍ ꓟꓲ ꓣꓳ ꓑ ꓕꓲ ꓗꓪ ꓔꓬ ꓟ ꓣꓳ ꓛꓳꓽ ꓒꓯꓹ ꓛꓳꓽ ꓤ ꓐꓴ ꓪꓴ-ꓢ ꓔꓯ ꓢꓷꓸ ꓝꓲ ꓠꓲꓹ ꓫꓵˍ ꓠꓬ ꓪꓴ-ꓢ ꓤ ꓠꓱ ꓒꓬꓱꓼ ꓡ ꓝꓲ ꓠꓲꓹ ꓫꓵˍ ꓠꓬ ꓪꓽ ꓘꓴ꓿ ꓣꓳ ꓪꓽ ꓘꓴˍ ꓟ ꓗꓪ ꓐꓰ ꓪꓴ-ꓢ ꓡꓰ ꓬꓲ ꓚꓱꓹ ꓟꓳꓸ ꓖꓶ ꓡ ꓥꓳ꓿ ꓝꓲ ꓓꓴ ꓕꓳ ꓶ 12 ꓕꓱ 12 ꓝꓲꓸ ꓗꓪ ꓡꓳꓸ ꓠꓬꓲ ꓕꓯ ꓒꓲ-ꓕꓱ ꓔꓯ ꓠꓬꓲ ꓐꓱ ꓓꓴꓽ ꓗꓪ ꓐꓱ ꓗꓷ ꓔ ꓥ꓿ ꓩꓴ-ꓡꓲ ꓡꓰ ꓐꓱ ꓓꓴꓽ ꓗꓪ ꓐꓱ ꓔ ꓕꓯ ꓢꓰꓼ ꓠꓹ ꓟ ꓕꓱ ꓡꓱ ꓐꓱ ꓔ ꓟꓯꓼ ꓒ ꓡꓰ ꓢ ꓝꓸ ꓡꓲ ꓝꓸ ꓕꓱ ꓡꓱ ꓡꓳꓸ ꓠꓬꓲ ꓔꓬ ꓗꓹ ꓘꓶꓽ ꓡꓰ ꓢ ꓗꓷ ꓔ꓾ ꓢꓳ ꓕꓴꓽ ꓡꓰ ꓢ ꓗꓷ ꓔ꓾ ꓡꓯꓼ ꓒꓯꓹ ꓚꓲ ꓒꓯꓹ ꓡꓰ ꓞꓳꓹ ꓗꓷ ꓔ꓿ ꓖꓳ ꓡꓱ ꓟꓲ ꓦ ꓡꓱ ꓢꓴ ꓐꓴ ꓠꓬ ꓡꓰ ꓔꓬ ꓐꓯ ꓕꓯ ꓠꓲꓹ ꓒꓵꓽ ꓠꓲꓹ ꓡꓱꓻ ꓡꓱ ꓪꓽ ꓘꓴ ꓔꓬ ꓓꓴ ꓕꓱ ꓡꓱ ꓐꓯˍ ꓥ꓿ 12 ꓕꓱ 12 ꓝꓲꓸ ꓗꓪ ꓖꓳ ꓡꓱ ꓢꓲ ꓕꓱ ꓟ ꓬꓲ ꓚꓬꓹ ꓪ ꓡꓰ ꓠꓬ ꓬꓳ-ꓦ ꓟ-ꓘꓳ ꓬꓲ ꓟꓸ ꓟ ꓦꓲ ꓗꓪ ꓙꓰˍ ꓡꓳ꓿ ꓖꓳ ꓗꓪ ꓮꓽ ꓟꓬꓹ ꓣꓳ ꓠꓬ ꓜꓲꓼ ꓞꓹ ꓢꓲ ꓪꓽ ꓘꓴ ꓔꓬ ꓡꓳ꓿ ꓮꓽ ꓟꓬꓹ ꓣꓳ ꓬꓳ-ꓦ ꓟ-ꓘꓳ ꓦꓲ ꓬꓲ ꓟꓸ ꓟ ꓦꓲ ꓟ-ꓡꓲ ꓦꓲ ꓗꓪ ꓪꓽ ꓘꓴ ꓔꓬ ꓟ ꓑꓶꓸ ꓓꓴ ꓪꓴ-ꓢ ꓡꓰ ꓟꓴꓽ ꓗꓪ ꓝꓲ ꓓꓴ ꓝꓲ ꓩꓴ ꓗꓷ ꓢꓲ ꓠꓬꓲ ꓒꓲ-ꓕꓱ ꓔꓯ ꓐꓱ ꓓꓴꓽ ꓗꓪ ꓐꓰ ꓧꓳꓽ ꓓꓳ ꓡ ꓥ ꓥ꓿ ꓗꓽ ꓔꓬ ꓢꓴˍ ꓟꓲ ꓕꓱ ꓡꓱ ꓗꓽ ꓔꓬ ꓥꓳ꓾ ꓢꓳ ꓕꓴˍ ꓟꓲ ꓢ ꓔ ꓥꓳ꓿ ꓖꓳ ꓡꓱ ꓟꓲ ꓪꓴ-ꓢ ꓬꓲ ꓝꓲ ꓓꓴ ꓝꓲ ꓩꓴ ꓡ ꓢꓲ ꓠꓬꓲ ꓘꓳꓽ ꓡ ꓟ ꓑꓶꓸ ꓓꓴ ꓡꓯꓼ ꓒꓯꓹ ꓗꓪ ꓞꓳꓹ ꓔ ꓟ ꓟꓬꓽ ꓙꓲꓽ ꓒꓶꓻ ꓡꓰ ꓖꓳ꓾ ꓗꓹ ꓘꓶꓽ ꓢ ꓔ ꓟ ꓟꓬꓽ ꓙꓲꓽ ꓒꓴ ꓖꓶ ꓖꓳ꓿ ꓖꓳ ꓕꓯ ꓪꓽ ꓘꓴ ꓔꓬ ꓟ ꓖꓳ ꓕꓲ ꓦꓲ ꓗꓪ ꓒꓲ-ꓕꓱˍ ꓟꓲ ꓛꓲ ꓡ꓿ ꓕꓱ ꓟ ꓟꓲ ꓓꓵꓽ ꓙ ꓟꓶ ꓓꓴ ꓥ ꓡꓳ꓿ ꓟꓽ ꓘꓴ ꓔꓬ ꓐꓷˍ ꓠꓬ ꓢꓰꓼ ꓗꓷ ꓠ ꓗꓹ ꓫꓵꓽ ꓥꓳ꓾ ꓫꓵꓻ ꓠ ꓗꓹ ꓫꓵꓽ ꓥꓳ꓿ ꓖꓳ ꓡꓱˍ ꓟꓲ ꓦ ꓡꓱ ꓢꓴ ꓐꓴ ꓕꓲ ꓠꓲꓹ ꓕꓲ ꓪꓽ ꓪꓽ ꓘꓴˍ ꓟ ꓑꓶꓸ ꓓꓴ ꓪꓴ-ꓢ ꓬꓲ ꓝꓲ ꓓꓴ ꓝꓲ ꓩꓴ ꓡ ꓢꓲ ꓠꓬꓲ ꓒꓲ-ꓕꓱ ꓔꓯ ꓐꓱ ꓓꓴꓽ ꓗꓪ ꓐꓰ ꓚꓬꓴ ꓓꓳ ꓡꓳ꓿ ꓠꓬꓲꓸ ꓠꓬꓲ ꓣꓳ ꓐꓴˍ ꓟꓲ ꓕꓱ ꓡꓱ ꓪꓽ ꓘꓴˍ ꓐꓷˍ ꓠꓬ ꓣꓳ ꓛꓳ ꓒꓯꓹ ꓛꓳ ꓙ ꓐꓴ ꓐꓱ ꓓꓴꓽ ꓗꓪ ꓟꓽ ꓐꓱ ꓔ ꓥ ꓟꓲ ꓠꓲꓽ ꓢ-ꓓꓯ ꓡꓰ ꓐꓱ ꓔ ꓟ ꓡ ꓞꓳ꓾ ꓠꓲꓽ ꓢ-ꓓꓯ ꓡꓰ ꓞꓳꓹ ꓔ ꓟ ꓡ ꓞꓳ ꓔꓯ ꓩꓴ ꓗꓷˍ ꓟ ꓓꓳꓽ ꓑ ꓙꓽ ꓟꓶˍ ꓥꓳ꓿ ꓪꓴ-ꓢ ꓡꓰ ꓓꓵꓽ ꓙꓽ ꓟꓶˍ ꓟ ꓟꓬꓱꓽ ꓬꓰ ꓡ ꓥꓳ꓿ ꓖꓳ ꓡꓱ ꓠꓬꓲ ꓠꓲꓹ ꓒꓵꓽ ꓠꓲꓹ ꓡꓱ ꓡꓱˍ ꓡꓰ ꓪꓽ ꓘꓴˍ ꓟ ꓗꓪ ꓠꓬ ꓮ ꓕꓯˍ ꓟꓲ ꓧꓪꓸ ꓛꓲ ꓠ ꓗꓹ ꓥ꓿ ꓝꓲ ꓓꓴ ꓕꓳ 13 ꓕꓱ 2 ꓝꓲꓸ ꓗꓪ ꓣꓳ ꓡꓳꓸ ꓠꓬꓲ ꓕꓯ ꓮ-ꓕꓲ-ꓬ ꓗꓪ ꓟ ꓧꓳꓽ ꓢꓴ ꓟꓴ ꓢꓴ ꓐꓴ ꓠꓬ ꓜꓽ ꓓꓴ ꓚꓲꓸ ꓠꓬꓲ ꓪꓽ ꓘꓴ ꓔꓬ ꓥ ꓓꓴ꓿ ꓬꓲ ꓪꓽ ꓕꓲ ꓠꓲꓹ ꓕꓲ ꓪꓽ ꓕꓱ ꓡꓱ ꓜꓽ ꓓꓴ ꓚꓲꓸ ꓠꓬꓲ ꓪꓽ ꓘꓴˍ ꓟ ꓑꓶꓸ ꓓꓴ ꓢꓲꓽ ꓫꓬ ꓟ ꓦ ꓡꓰ ꓒꓳ-ꓡꓳ ꓐꓰ ꓐ-ꓠ-ꓐ ꓔꓯ ꓚꓰꓸ ꓓꓳ ꓡꓯ꓿ ꓬꓲ ꓪꓽ ꓔꓯ ꓡꓯꓼ ꓒꓯꓹ ꓚꓰꓹ ꓢꓲ ꓠꓬꓲ ꓪꓽ ꓘꓴ ꓖꓶ꓿ ꓖꓳ ꓡꓱ ꓢꓲ ꓠꓬꓲ ꓥꓪ ꓐꓱ ꓶ ꓪꓴ-ꓢ ꓟꓬꓱꓽ ꓬꓰ ꓠꓹ ꓟ ꓚꓰꓸ ꓓꓳ ꓡꓯ ꓕꓱ ꓡꓱ ꓐꓯˍ ꓡꓳ꓿ ꓖꓳ ꓡꓱ ꓠꓬꓲ ꓒꓳ-ꓡꓳ ꓐꓰ ꓐ-ꓠ-ꓐ ꓔꓯ ꓮ-ꓕꓲ-ꓬ ꓗꓪ ꓐꓰ ꓢꓲ ꓓꓳ ꓡ ꓕꓯ ꓕꓱ ꓠꓬꓲꓽ ꓣꓳ ꓟ ꓠꓬ ꓡꓳ ꓒꓱ ꓕꓲ ꓟ ꓡꓰ ꓕꓲ ꓟ ꓗꓪ ꓙꓰ꓾ ꓕꓲ ꓟꓵꓽ ꓕꓲ ꓟꓵꓽ ꓡꓰ ꓗꓪ ꓙꓰ꓿ ꓕꓱ ꓡꓱ ꓢꓲ ꓠꓬꓲ ꓘꓴ ꓜꓲ ꓞꓳ ꓮꓽ ꓟꓬꓹ ꓔꓶ ꓐ ꓡ ꓥ꓿ ꓣꓳ ꓗꓳ ꓡꓳ ꓗꓪ ꓐꓰ ꓣꓳ ꓘꓴ ꓜꓲ ꓞꓳ ꓗꓪ ꓐꓰ ꓪꓴ-ꓢ ꓟꓲꓽ ꓬꓰ ꓢꓴ ꓓꓳ ꓡ ꓠꓹ ꓟ꓾ ꓪꓴ-ꓢ ꓡꓰ ꓢꓲ ꓚꓰꓸ ꓔ ꓟ ꓡ ꓞꓳ ꓓꓳ ꓡ ꓠꓹ ꓟ ꓠꓬ ꓘꓴ ꓜꓲ ꓞꓳ ꓐꓴ ꓕꓲ ꓠꓲꓹ ꓕꓲ ꓪꓽ ꓪꓽ ꓘꓴ ꓠ ꓗꓹ꓿ ꓣꓳ ꓕꓱ ꓡꓱ ꓪꓽ ꓘꓴ ꓢꓲ ꓪꓴ-ꓢ ꓔꓯ ꓶꓼ ꓓꓰ ꓠꓲꓹ ꓒꓵꓽ ꓠꓲꓹ ꓡꓱꓼ ꓡꓱ ꓬꓰ ꓐꓷˍ ꓠꓬ ꓣꓳ ꓘꓴ ꓗꓪ ꓐꓰˍ ꓟꓲ ꓪꓴ-ꓢ ꓟꓲꓽ ꓬꓰ ꓢꓴ ꓓꓳ ꓡ ꓥꓳ꓿ ꓪꓴ-ꓢ ꓠꓲꓹ ꓒꓴˍ ꓟ ꓡ ꓞꓳ ꓓꓳ ꓡ ꓥꓳ꓿ ꓪꓴ-ꓢ ꓟꓲ ꓓꓳꓽˍ ꓟꓲ ꓓꓳ ꓡ ꓥꓳ꓿ ꓟꓶꓽ ꓬꓲ ꓔꓬ ꓟ ꓡ ꓞꓳ ꓮꓽ ꓟꓬ ꓔꓯˍ ꓟꓲ ꓧꓪ ꓟꓶ ꓡꓰˍ ꓥꓳ꓿ ꓝꓲ ꓓꓴ ꓕꓳ ꓶ 16 ꓕꓱ 25 ꓝꓲꓸ ꓗꓪ ꓒꓳ-ꓡꓳˍ ꓐꓰ ꓫꓵꓻ-ꓡ ꓔꓯ ꓟ-ꓢꓲ-ꓓꓳ-ꓠꓲ-ꓬ ꓟꓵꓽ ꓗꓪ ꓒꓲ-ꓡꓲ-ꓒꓲ ꓡꓳ ꓒꓱ ꓗꓪ ꓶꓼ ꓓꓳ ꓫꓱꓹ ꓓꓳ ꓚ ꓛꓲ ꓕꓯ ꓐꓱ ꓓꓴꓽ ꓗꓪ ꓐꓱ ꓔ ꓥ꓿ ꓮꓸ ꓫꓵ ꓑꓶꓸ ꓓꓴ ꓐꓱ ꓗꓷ ꓥ ꓐꓯ ꓕꓯ ꓖꓳ ꓗꓪ ꓠꓲꓽ ꓓꓵꓽ ꓢꓴ ꓤ ꓟꓶ ꓤ ꓕꓲ ꓪꓽˍ ꓟ ꓠꓬ ꓕꓱ ꓠꓬꓲꓽ ꓣꓳ ꓟ ꓠꓬ ꓶꓼ ꓓꓳ ꓫꓱꓹ ꓓꓳ ꓚ ꓢꓴ ꓥꓳ꓿ ꓪꓴ-ꓢ ꓗꓪ ꓐꓰ ꓡꓻˍ ꓟ ꓓꓳ ꓚ ꓢꓴ ꓥꓳ꓿ ꓮ ꓕꓯˍ ꓟꓲ ꓕꓱ ꓡꓱ ꓐꓯ ꓔꓬ ꓟ ꓑꓶꓸ ꓓꓴ ꓒꓳ-ꓡꓳ ꓡꓰ ꓬꓰ-ꓢꓴ ꓟꓲ ꓗꓪ ꓐꓰ ꓖꓼ ꓩꓴ ꓗꓷ ꓕꓯ ꓠꓲꓽ ꓕꓱ ꓟ ꓓꓳ ꓙꓰꓳ꓿ ꓠꓲꓽ ꓓꓳ ꓙꓰ ꓕꓯ ꓬꓲ ꓢꓲ ꓒꓽ ꓐꓴ ꓒꓴ ꓪꓺˍ ꓟ ꓬꓲ ꓚꓱꓹ ꓟꓶꓽ ꓡꓰ ꓟ ꓑꓶꓸ ꓓꓴ ꓢꓲ ꓒꓽ ꓐꓴ ꓔꓯ ꓪꓽ ꓗꓳꓹ ꓢꓲ ꓠꓬꓲ ꓓꓶꓽ ꓠꓬꓲ ꓔꓲꓸ ꓠꓬꓲ ꓬꓰ ꓢꓲ ꓐꓱ ꓓꓴꓽ ꓗꓪ ꓐꓱ ꓔ ꓫꓵꓽ ꓥ꓿ ꓐꓱ ꓓꓴꓽ ꓗꓪ ꓔꓬ ꓥ ꓟꓲ ꓒꓳ-ꓡꓳ ꓐꓰ ꓫꓵꓻ-ꓡ ꓠꓬ ꓠꓲꓹ ꓟ ꓟꓽ ꓫꓸ꓿ ꓟꓴꓽ ꓗꓪ ꓖꓪ ꓠꓬꓲ ꓪꓴ-ꓢ ꓔꓯ ꓫꓱꓸ ꓖꓶ ꓠꓬꓲ ꓕꓱ ꓡꓱ ꓢꓲ ꓠꓬꓲ ꓪꓽ ꓘꓴ ꓔꓬ ꓥ ꓓꓴ꓿ 16 ꓕꓱ 25 ꓝꓲꓸ ꓗꓪ ꓕꓱ ꓡꓱ ꓐꓯˍ ꓥ꓿ ꓮꓽ ꓡ ꓦꓬꓼ ꓔꓱꓹ ꓫꓵ ꓗꓪ ꓒꓳ-ꓡꓳˍ ꓐꓰ ꓫꓵꓻ-ꓡ ꓠꓬ ꓪꓽ ꓘꓴ ꓢꓲ ꓪꓴ-ꓢ ꓔꓯ ꓫꓱꓸ ꓖꓶ ꓓꓴ ꓟꓴꓽ ꓖꓪ ꓖꓪ ꓔꓬ ꓕꓯ ꓠꓱꓸ ꓐꓯꓼ ꓐꓱ ꓔ ꓢꓴ ꓐꓴˍ ꓟꓲ ꓬꓲ ꓪꓽ ꓔꓯ ꓠ ꓠꓹ ꓔꓬ ꓡꓳ ꓓꓴ꓿ ꓖꓳ ꓗꓪ ꓐꓱ ꓓꓴꓽ ꓗꓪ ꓠꓱꓸ ꓐꓯꓼ ꓟꓬ ꓔꓬ꓿ ꓖꓳ ꓡꓱ ꓟꓲ ꓪꓽ ꓘꓴˍ ꓟ ꓑꓶꓸ ꓓꓴ ꓟꓴꓽ ꓖꓪ ꓖꓪ ꓔꓬ ꓟ ꓑꓶꓸ ꓓꓴ ꓖꓳ ꓗꓪ ꓚꓳ ꓡꓳ ꓗꓪ ꓔꓬ ꓟ ꓐꓱ ꓔ ꓟ ꓡ ꓞꓳˍ ꓟꓲ ꓠ ꓠꓹ ꓔꓬ ꓣꓳ꓿ ꓬꓲ ꓪꓽ ꓠꓬꓲꓽ ꓪꓽ ꓔꓯ ꓠꓬ ꓡꓯꓼ ꓒꓯꓹ ꓗꓪˍ ꓟꓲ ꓧꓳ ꓚ ꓡꓰ ꓞꓳꓹ ꓔ ꓛꓲ ꓒꓯꓹ ꓗꓪˍ ꓟꓲ ꓡ ꓕ ꓕꓯ ꓕ ꓙꓳ꓿ ꓡꓯꓼ ꓟꓲ ꓪꓴ-ꓢ ꓔꓯ ꓪꓽ ꓘꓴ ꓢꓲ ꓠꓬꓲ ꓫꓱꓸ ꓖꓶ ꓠꓬꓲ ꓟꓴꓽ ꓖꓪ ꓖꓪ ꓠꓬꓲ ꓕꓱ ꓡꓱ ꓬꓰ ꓔꓬ ꓕꓯ ꓟꓵꓽ ꓓꓵ ꓡ ꓢꓲ ꓠꓬꓲ ꓐꓱ ꓓꓴꓽ ꓗꓹ ꓘꓶꓽˍ ꓟꓲ ꓒꓶꓻ ꓙꓰ ꓖꓳ꓾ ꓗꓹ ꓘꓶꓽ ꓒꓴ ꓙꓰ ꓖꓳ꓾ ꓡꓯꓼ ꓒꓯꓹ ꓛꓲ ꓒꓯꓹ ꓞꓳꓹ ꓔ ꓟ ꓮꓽ ꓙꓵˍ ꓟꓲ ꓒꓶꓻ ꓙꓰ ꓖꓳ꓿ ꓐꓱ ꓓꓴꓽ ꓙꓲꓽ ꓢꓲꓽ ꓒ ꓠꓬ ꓐꓱ ꓓꓴꓽ ꓗꓪ ꓔꓬ ꓟ ꓡ ꓞꓳ ꓙꓰ ꓗꓷꓳ ꓐꓰ ꓓꓵꓽ ꓙꓽ ꓟ ꓑꓶꓸ ꓓꓴ ꓬꓲ ꓓꓻ ꓬꓲ ꓢꓰꓼ ꓫꓬ ꓐꓰ ꓬꓰˍ ꓥ ꓥ꓿ ꓮ ꓡꓲ ꓐꓯ ꓠꓬ ꓬꓲ ꓟꓽ ꓢꓰꓼˍ ꓟꓲ ꓢꓴ ꓡꓰ ꓬꓲ ꓔꓯ ꓢꓰꓼ ꓡ ꓫꓵꓽ꓿ ꓐꓱ ꓓꓴꓽ ꓗꓪ ꓔꓬ ꓟ ꓡ ꓞꓳ ꓔꓯ ꓡꓲꓹ ꓙꓰ ꓝꓲˍ ꓠꓬ ꓫꓵꓻ ꓝꓴꓲ ꓟꓬ ꓠ ꓗꓹ ꓫꓵꓽ꓿ ꓖꓳ ꓡꓱ ꓟꓲ ꓒꓳ-ꓡꓳ ꓡꓰ ꓐꓯˍ ꓟ ꓠꓬ ꓥꓪ ꓠꓴ ꓮꓽ ꓙꓵ ꓕ ꓔꓬ ꓡꓳ꓿ ꓠꓴ ꓚꓲ ꓛꓬ ꓔꓯ ꓮ ꓡꓲ ꓕꓽ ꓗꓷ ꓡꓰ ꓝꓲ ꓕꓱ ꓡꓱ ꓐꓯ ꓖꓶˍ ꓕꓯ ꓚꓬꓴ ꓟꓶ ꓠꓹ ꓟ ꓥꓪ ꓡꓰ ꓬꓰ ꓠ ꓗꓹ ꓡ ꓕꓱ ꓡꓱ ꓐꓯˍ ꓫꓵꓽ꓿ ꓕꓯ ꓐꓱ ꓓꓴꓽ ꓗꓪ ꓔꓬ ꓟꓲ ꓪꓽ ꓘꓴˍ ꓠꓬꓲ ꓪꓴ-ꓢ ꓔꓯ ꓫꓱꓸ ꓖꓶˍ ꓠꓬꓲ ꓪꓴ-ꓢ ꓬꓲ ꓪꓽ ꓠꓬꓲˍ ꓟ ꓟꓳꓸ ꓖꓶ ꓡ ꓢꓲ ꓠꓬꓲ ꓐꓱ ꓓꓴꓽ ꓙꓲꓽ ꓢꓴ ꓕꓱ ꓕꓲ ꓣꓳ ꓐꓰ ꓬꓲ ꓕꓲ ꓦꓲ ꓢꓴ ꓚꓬꓴ ꓟꓶ ꓡꓰꓳ꓿ ꓕꓽ ꓟ ꓠꓬ ꓪꓽ ꓘꓴˍ ꓟ ꓑꓶꓸ ꓓꓴ ꓥ꓿ ꓠꓬꓲꓸ ꓠꓬꓲ ꓣꓳ ꓐꓴˍ ꓟꓲ ꓪꓽ ꓘꓴˍ ꓟ ꓗꓪ ꓮꓽ ꓠꓱ ꓕꓽ ꓟ ꓡ ꓞꓳˍ ꓡꓰ ꓐꓰ ꓠꓲꓹ ꓒꓵꓽ ꓠꓲꓹ ꓡꓱ ꓡꓱˍ ꓡꓰ ꓪꓽ ꓘꓴ ꓠ ꓗꓹ ꓥ꓿ ꓪꓽ ꓘꓴˍ ꓟ ꓐꓯ ꓘꓶꓽ ꓕꓱ ꓕꓲ ꓘꓶꓽ ꓝꓮꓲ ꓕꓲ ꓘꓶꓽ ꓠꓬ ꓒꓳ-ꓣꓴ-ꓢꓴ-ꓘꓰ ꓕꓱ ꓡꓱ ꓐꓯˍ ꓥ꓿ ꓒꓳ-ꓣꓴ-ꓢꓴ-ꓘꓰ ꓐꓯˍ ꓟ ꓕꓱ ꓕꓲ ꓘꓶꓽ ꓠꓬ ꓮꓸ ꓫꓵ ꓔꓯ ꓐꓯˍ ꓥ ꓐꓯˍ ꓕꓯ ꓪꓽ ꓘꓴˍ ꓟ ꓕꓱ ꓕꓲ ꓘꓶꓽ ꓛꓳꓼ ꓕꓱ ꓡꓲ ꓝꓲꓸ ꓗꓪˍ ꓟꓲ ꓙꓳˍ ꓥ ꓥ꓿ ꓪꓽ ꓘꓴ ꓢꓲ ꓠꓬꓲ ꓝꓲ ꓓꓴ ꓐꓴ ꓐꓯˍ ꓟ ꓠꓬ ꓥꓪ ꓠꓴꓽ ꓠꓬ ꓪꓽ ꓘꓴˍ ꓟ ꓟꓲꓽ ꓗꓪ ꓬꓰˍ ꓥꓳ꓿ ꓜꓽ ꓓꓴ ꓫꓸ ꓤ ꓟꓶ ꓤ ꓔꓯ ꓜꓽ ꓓꓴ ꓖꓶ ꓓꓴ ꓟꓶꓽ ꓛꓲ ꓜꓽ ꓛꓲ ꓔꓯ ꓜꓽ ꓓꓴ ꓐꓱ ꓖꓶ ꓢꓴ ꓠꓬ ꓠꓴ ꓪꓽ ꓗꓳ ꓡꓳ ꓗꓪ ꓐꓰ ꓦ ꓡꓱ ꓐꓳˍ ꓟ ꓡ ꓞꓳ ꓪꓴ-ꓢ ꓦ ꓐꓲˍ ꓟ ꓡ ꓞꓳ ꓢꓲ ꓔꓯ ꓡꓯ ꓕꓱ ꓡꓱ ꓐꓯˍ ꓫꓵꓽ꓿ ꓖꓳ ꓡꓱ ꓠꓬꓲ ꓝꓲ ꓓꓴ ꓐꓴ ꓠꓬ ꓪꓽ ꓘꓴˍ ꓟ ꓗꓪ ꓠꓲꓹ ꓒꓵꓽ ꓠꓲꓹ ꓡꓱ ꓡꓱ ꓢꓯꓼ ꓕꓵꓼ ꓓꓴ ꓥ ꓕꓱ ꓡꓱ ꓐꓯ ꓔ ꓥ꓿ ꓖꓳ ꓡꓱ ꓠꓬꓲ ꓪꓽ ꓘꓴˍ ꓟ ꓐꓯˍ ꓟ ꓒꓳ-ꓣꓴ-ꓢꓴ-ꓘꓰ ꓐꓯˍ ꓟ ꓕꓱ ꓕꓲ ꓘꓶꓽ ꓠꓬ ꓒꓬꓽ ꓔꓳꓹ ꓟꓬ ꓔꓳꓹ ꓕꓱ ꓡꓱ ꓟꓬ ꓢꓶꓽ ꓟꓬ ꓢꓶꓽ ꓕꓱ ꓡꓱ ꓟꓳꓻ ꓡꓯꓽ ꓘꓳ ꓢꓲ ꓠꓬꓲ ꓫꓸ ꓕꓱ ꓔꓬ ꓟ ꓔꓯ ꓐꓯˍ ꓫꓵꓽ꓿ ꓪꓽ ꓘꓴˍ ꓥ ꓐꓯˍ ꓟ ꓕꓱ ꓕꓲ ꓘꓶꓽ ꓚꓰ ꓥꓳꓽ ꓗꓪ ꓐꓯ ꓔ ꓟ ꓠꓬ ꓮ ꓡꓲ ꓐꓯ ꓠꓬ ꓒꓳ-ꓣꓴ ꓐꓯ ꓕꓲ ꓘꓶꓽ ꓟ ꓠꓬ ꓒꓬꓽ ꓔꓳꓹ ꓟꓬ ꓔꓳꓹ ꓐꓯˍ ꓫꓵꓽ꓿ ꓢꓴ-ꓘꓰ ꓐꓯˍ ꓟ ꓠꓬ ꓪꓵꓼ ꓘꓶꓽ ꓐꓯˍ ꓫꓵꓽ꓿ ꓟꓲꓽ ꓕꓯꓽ ꓢꓲ ꓗꓪ ꓔꓬ ꓢꓲ ꓕꓱ ꓡꓱ ꓪꓵꓼ ꓔꓬ ꓫꓵꓽ ꓐꓯ ꓞꓷꓹ ꓔꓬ ꓫꓵꓽ꓿ ꓕꓲ ꓫꓵꓽ ꓕꓲ ꓫꓵꓽ ꓔꓯ ꓐꓯˍ ꓫꓵꓽ꓿ ꓖꓳ ꓡꓱ ꓠꓬ ꓠꓴ ꓟꓶ ꓠꓲꓹ ꓫꓵˍ ꓟ ꓠꓴ ꓐꓯ ꓖꓶ ꓠꓲꓹ ꓫꓵˍ ꓟ ꓪꓴ-ꓢ ꓔꓯ ꓐꓯ ꓖꓶ ꓢꓲ ꓒꓬꓱ ꓔꓳꓹ ꓟꓲ ꓔꓳꓹ ꓐꓯ ꓖꓶ ꓢꓲ ꓠꓬꓲ ꓠꓴ ꓟꓶ ꓠꓲꓹ ꓫꓵˍ ꓟ ꓟꓲ ꓪꓴ-ꓢ ꓔꓯ ꓓꓰꓽˍ ꓫꓵꓽ꓿ ꓓꓰꓽˍ ꓟ ꓡꓰ ꓟꓽ ꓞꓲ ꓪꓴ-ꓢ ꓡꓰ ꓖꓶ ꓡ ꓐꓷˍ ꓠꓬ ꓕꓲ ꓟ ꓪꓴ-ꓢ ꓐꓱ ꓶ ꓠꓴ ꓮ ꓡꓲ ꓬꓰ ꓠꓹ ꓟ ꓪꓴ-ꓢ ꓔꓯˍ ꓟꓲ ꓐꓯ ꓞꓷꓹ ꓖꓶ ꓠ ꓗꓹ ꓫꓵꓽ꓿ ꓔꓯ ꓥꓳꓽ ꓐꓯˍ ꓕꓯ 1 ꓢ-ꓟꓴ-ꓬꓲ ꓕꓳ ꓶ 1 ꓕꓱ ꓗꓪ ꓜꓽ ꓟꓶ ꓤ ꓦ-ꓠ ꓐꓯˍ ꓟ ꓕꓲ ꓣꓳ ꓙꓳˍ ꓥ ꓥ꓿ ꓦ ꓠ ꓐꓯˍ ꓟ ꓕꓱ ꓕꓲ ꓣꓳ ꓠꓬ ꓜꓽ ꓖꓴ ꓙꓳ ꓐꓯ ꓡꓯ ꓟꓲ ꓜꓽ ꓠꓱ ꓟꓽ ꓙꓳ꓿ ꓮꓽ ꓠꓱ ꓟ ꓦꓬꓼ ꓠꓬꓲ ꓗꓪ ꓜꓽ ꓖꓴ ꓙꓳ ꓢꓲ ꓜꓽ ꓟꓶ ꓟꓽ ꓙꓳ ꓐꓷˍ ꓠꓬ ꓙꓱꓽ ꓔ ꓟ ꓜꓽ ꓟꓶ ꓤ ꓐꓯˍ ꓫꓵꓽ꓿ ꓮꓽ ꓟ ꓥ ꓟꓲ ꓜꓲ ꓡ ꓫꓵꓽ꓿ ꓫꓸ ꓔꓳˍ ꓟ ꓐꓯ ꓖꓴ ꓟꓽ ꓓ꓾ ꓠꓲꓹ ꓟ ꓫꓸ ꓟ ꓐꓯ ꓖꓴ ꓟꓽ ꓓ꓿ ꓖꓳ ꓡꓱ ꓠꓬꓲ ꓕꓲ ꓠꓬꓲ ꓙꓳˍ ꓕꓯ ꓬꓲ ꓠꓬ ꓪꓴ-ꓢ ꓟꓲꓽ ꓙꓬ ꓗꓪ ꓬꓰ ꓢꓲ ꓠꓬꓲ ꓪꓽ ꓘꓴ ꓔꓬ ꓥ ꓥ꓿ ꓠꓯꓼ ꓠꓯꓼ ꓗꓪ ꓐꓰ ꓟꓶꓼ ꓘꓶꓽ ꓗꓪ ꓛꓲ ꓪꓽ ꓘꓴ ꓔꓬ꓿ ꓬꓲ ꓐꓴ ꓕꓯ ꓠꓬ ꓢꓯꓼ ꓓꓳ ꓔꓬ ꓐꓷˍ ꓥꓳ꓿ ꓟꓶꓼ ꓘꓶꓽ ꓝꓲꓸ ꓑꓲ ꓡ ꓕꓯ ꓠꓬ ꓬꓲ ꓠꓸ ꓦꓴ ꓓꓵ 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 ꓔ ꓟ ꓡꓰ ꓟꓳꓻˍ ꓓꓴ꓿ ꓔꓲ ꓒ ꓠꓬ ꓔꓱꓹ ꓠꓬꓲ ꓔꓬ ꓫꓵꓽ꓿ ꓬꓲ-ꓡꓯ ꓐꓯˍ ꓟ ꓖꓳ ꓕꓲ ꓪꓽ ꓠꓬ ꓮ ꓕꓯ ꓬꓲ-ꓡꓯ ꓐꓯˍ ꓟ ꓠꓬ ꓜꓽ ꓟꓶ ꓜꓽ ꓕꓲ ꓕꓲ ꓟ ꓠꓬ ꓙꓲ ꓒꓴ ꓬꓲꓼ ꓔꓬ ꓕꓲ ꓐꓯˍ ꓫꓵꓽ꓿ ꓮ ꓕꓯ ꓜꓽ ꓟꓶ ꓜꓽ ꓐꓯˍ ꓟ ꓠꓬ ꓥꓪ ꓙꓲ ꓒꓴ ꓬꓲꓼ ꓔꓬ ꓫꓵꓽ ꓟꓽ ꓥ꓿ ꓥꓪ ꓠꓲꓹ ꓫꓸ ꓟꓬ ꓫꓸ ꓟ ꓥꓪ ꓠꓯꓸꓼ ꓗꓪ ꓙꓳˍ ꓟ ꓮꓽ ꓚꓵ ꓪꓴ-ꓢ ꓔꓯ ꓐꓯ ꓟꓸ ꓖꓶ ꓔꓬ ꓫꓵꓽ ꓥ꓿ ꓥꓪ ꓠꓬ ꓜꓽ ꓟꓽ ꓙꓳ꓿ ꓜꓽ ꓕꓲ ꓣꓳ ꓖꓶ ꓡ ꓠꓹ ꓟ ꓪꓴ-ꓢ ꓔꓯ ꓓꓰꓽ ꓔꓬ ꓥ꓿ ꓪꓴ-ꓢ ꓡꓰ ꓜꓽ ꓕꓲ ꓕꓲ ꓣꓳ ꓟ ꓖꓶ ꓡ ꓐꓷˍ ꓠꓬ ꓪꓴ-ꓢ ꓔꓯ ꓔꓲ ꓖꓶˍ ꓥꓳ꓿ ꓪꓴ-ꓢ ꓟꓬꓱꓽ ꓬꓰ ꓢꓴ ꓒꓬꓱꓼ ꓡ ꓠꓹ ꓟ ꓬꓲ ꓔꓯ ꓔꓲ ꓖꓶˍ ꓥꓳ ꓕꓱ ꓡꓱ ꓐꓯˍ ꓫꓵꓽ꓿ ꓕꓱ ꓡꓱ ꓐꓯ ꓖꓶ ꓕꓯ ꓬꓲ-ꓡꓯ ꓥ ꓟꓲ ꓡꓰ ꓐꓯˍ ꓐꓯ ꓕꓯ ꓠꓴ ꓓꓰꓽ ꓔꓬ ꓟ ꓟꓶ ꓝꓲ ꓐꓰ ꓶ ꓥꓳ ꓙꓱ ꓗꓷ ꓗꓷ ꓫꓵꓽ꓿ ꓖꓳ ꓡꓱ ꓠꓬ ꓦꓲ ꓘꓴꓽ ꓗꓪ ꓬꓲ ꓗꓸ ꓛꓲ ꓛꓬ ꓡꓰ ꓬꓲꓼ ꓙꓰ ꓗꓷꓳ꓿ 1 ꓢ-ꓟꓴ-ꓬꓲ 1 ꓕꓱ 11 ꓝꓲꓸ ꓗꓪ ꓕꓱ ꓡꓱ ꓐꓯˍ ꓥ꓿ ꓪꓵꓼ ꓘꓶꓽ ꓡꓰ ꓮꓸ ꓫꓵˍ ꓟꓲ ꓬꓲ ꓐ ꓡ ꓟ ꓟꓯꓼ ꓜꓲ ꓐꓴ ꓬꓲ ꓧꓳꓽ ꓧꓳꓽ ꓠꓴ ꓚꓳ ꓟ ꓫꓸ ꓙꓵˍ ꓟ ꓔꓯ ꓔꓱꓹ ꓠꓬꓲ ꓡꓯ꓿ ꓠꓴ ꓚꓳ ꓟ ꓥꓪ ꓔꓯ ꓟꓽ ꓟꓲ ꓡꓰ ꓜꓽ ꓕꓲ ꓣꓳ ꓖꓶ ꓡ ꓠꓬ ꓕꓲ ꓜꓶ ꓡꓱꓸꓼ ꓪꓴꓸ ꓓꓵ ꓟꓽ ꓛꓳ ꓛꓳ ꓠꓴ ꓔꓯ ꓣꓱꓽ ꓙ ꓢꓴ ꓬꓲꓼ ꓝꓲˍ ꓥꓳ ꓕꓱ ꓡꓱ ꓐꓯˍ ꓫꓵꓽ꓿ ꓓꓰꓽˍ ꓟ ꓡꓰ ꓟꓽ ꓞꓲ ꓪꓴ-ꓢ ꓔꓯ ꓒꓲꓼ ꓔꓳꓹ ꓟꓬ ꓔꓳꓹ ꓠꓲꓹ ꓫꓸ ꓟꓬ ꓫꓸ ꓟ ꓐꓯ ꓟꓸ ꓖꓶˍ ꓟ ꓡꓰ ꓟꓽ ꓞꓲ ꓪꓴ-ꓢ ꓠꓴ ꓡꓰ ꓥꓪ ꓶꓼ ꓓꓰꓽˍ ꓟ ꓔꓯ ꓓꓽ ꓔꓳꓹ ꓖꓶ ꓡ ꓢꓲ ꓥꓪ ꓠꓲꓹ ꓫꓸ ꓟ ꓐꓰ ꓥꓪ ꓫꓸ ꓔꓳ ꓓꓴ ꓕꓱ ꓟ ꓔꓯ ꓠꓴ ꓡꓰ ꓣꓴ ꓦ ꓖꓶ ꓐꓷˍ ꓠꓬ ꓜꓽ ꓕꓲ ꓕꓲ ꓣꓳ ꓠꓴ ꓔꓯ ꓔꓲ ꓖꓶˍ ꓥꓳ꓿ ꓠ-ꓢꓲ-ꓡꓲ ꓣꓱꓽ ꓝꓲˍ ꓥꓳ꓿ ꓠ-ꓢꓲ-ꓡꓲ ꓐꓯˍ ꓟ ꓕꓱ ꓟ ꓠꓬ ꓕꓲ ꓜꓶꓻ ꓡꓱꓸꓼ ꓪꓴ-ꓢ ꓔꓯ ꓔꓲ ꓔ ꓟ ꓡꓽ ꓞꓳ ꓔꓯ ꓐꓯˍ ꓫꓵꓽ꓿ ꓖꓳ ꓡꓱ ꓠꓬꓲ 20 ꓝꓲꓸ ꓗꓪ ꓕꓱ ꓡꓱ ꓐꓯˍ ꓥ꓿ 1 ꓕꓱ 20 ꓝꓲꓸ ꓗꓪ ꓦꓬꓼ ꓠꓬꓲ ꓐꓲ ꓡ ꓕꓯ ꓦ ꓠ ꓠꓬ ꓜꓽ ꓶꓻ ꓡꓰ ꓢꓲ ꓜꓽ ꓕꓲ ꓣꓳ ꓦꓵꓻ ꓟꓶˍ ꓡꓳ꓿ ꓖꓳ ꓕꓯ ꓦ ꓠ ꓠꓬ ꓜꓽ ꓕꓱ ꓟ ꓔꓯ ꓬꓲ ꓧꓪꓽ ꓧꓪꓽ ꓡꓰ ꓖꓶ ꓡ ꓟ ꓥꓳ꓾ ꓬꓲ ꓧꓪꓽ ꓧꓪꓽ ꓗꓪ ꓐꓰ ꓓꓰꓽ ꓟꓶˍ ꓟ ꓥꓳ ꓐꓯ ꓢꓲ ꓠꓬꓲ ꓢ-ꓟꓴ-ꓬꓲ ꓟꓲ ꓖꓶˍ ꓡꓳ ꓥ꓿ ꓢ-ꓟꓴ-ꓯꓼ ꓕꓱ ꓐꓯ ꓫꓵꓽ ꓥ ꓥ꓿ ꓯꓼ ꓐꓯˍ ꓟ ꓠꓬ ꓪꓴ-ꓢ꓾ ꓢ-ꓟꓴ ꓐꓯˍ ꓟ ꓠꓬ ꓓꓰꓽ꓿ ꓖꓳ ꓡꓱ ꓠꓬꓲ ꓪꓴ-ꓢ ꓗꓪ ꓐꓰ ꓓꓰꓽ ꓟꓶ ꓟ ꓜꓽ ꓥ ꓕꓱ ꓡꓱ ꓐꓯˍ ꓫꓵꓽ꓿ ꓟꓽ ꓓꓰꓽ ꓐꓷˍ ꓠꓬ ꓬꓲ ꓟꓽ ꓟꓶˍ ꓫꓵꓽ꓿ ꓪꓵꓼ ꓘꓶꓽ ꓗꓪ ꓐꓰ ꓓꓰꓽ ꓟ ꓑꓶꓸ ꓓꓴ ꓜꓽ ꓟꓽ ꓙꓳ ꓢꓴ ꓜꓽ ꓟꓶ ꓤ ꓕꓱ ꓕꓲ ꓪꓽ ꓜꓽ ꓕꓲ ꓣꓳ ꓟꓶ ꓡꓰꓳ꓿ ꓮ ꓕꓯ ꓟꓶ ꓡꓰ ꓕꓯ ꓠꓴ ꓐꓯ ꓔ ꓟ ꓡꓰ ꓐꓰ ꓜꓽ ꓟꓶ ꓤ ꓕꓱ ꓕꓲ ꓪꓽˍ ꓟꓲ ꓟꓽ ꓒꓳꓹ ꓥ꓿ ꓪꓴ-ꓢ ꓔꓯ ꓓꓰꓽˍ ꓕꓯ ꓣꓳ ꓮꓸ ꓫꓵ ꓪꓴ-ꓢ ꓔꓯ ꓐꓯ ꓔ ꓐꓷˍ ꓠꓬ ꓐꓱ ꓔ ꓐꓷˍ ꓠꓬ ꓒꓳꓹ ꓟꓽ ꓓ ꓫꓵꓽ ꓥ ꓥ꓿ ꓬꓲ ꓐꓲ ꓡꓰ ꓝꓲ ꓪ ꓫꓵꓽ꓿ ꓬꓲꓻ ꓐꓲ ꓡꓰ ꓝꓲ ꓕꓯ ꓣꓳ ꓪꓴ-ꓢ ꓔꓯ ꓓꓰꓽ ꓔ ꓟ ꓬꓲꓻ ꓐꓲ ꓡꓰ ꓝꓸ ꓠꓬ ꓪꓴ-ꓢ ꓡꓰ ꓡꓯꓼ ꓫꓵ ꓬꓲ ꓐꓶ ꓟꓬꓽ ꓠꓬꓲ ꓶꓼ ꓤ ꓫꓱꓹ ꓤ ꓖꓶ ꓡ ꓫꓵꓽ ꓥ ꓥ꓿ 26 ꓝꓲꓸ ꓗꓪ ꓕꓱ ꓡꓱ ꓐꓯˍ ꓥ꓿ ꓦ-ꓠ ꓡꓰ ꓬꓲ ꓔꓯ ꓔꓲ ꓒ ꓔꓬ ꓖꓴ ꓗꓪ ꓙꓰ ꓢꓲ ꓥ꓾ ꓔꓲ ꓒ ꓓꓽ ꓟꓳ꓾ ꓠꓴ ꓥꓪ ꓔꓯ ꓚꓲꓸ ꓟꓶˍ ꓢꓰꓽ ꓡ꓿ ꓥꓪ ꓠꓬ ꓠꓴ ꓟꓲꓽ ꓙꓬ ꓗꓪ ꓦꓰꓼ ꓞꓹ ꓢꓲ ꓬꓲ ꓧꓳꓽ ꓧꓪꓽ ꓔꓯ ꓘꓴꓻ ꓓꓰꓽ ꓗꓷ ꓟ ꓤ ꓟꓶ ꓤ ꓖꓳ ꓕꓲ ꓣꓳ ꓥꓳ꓿ 27 ꓝꓲꓸ ꓥ꓿ ꓤ ꓕꓲ ꓣꓳ ꓟꓶ ꓠꓹ ꓟ ꓥꓪ ꓓꓰꓽ ꓗꓷ ꓟ ꓡꓰ ꓐꓰ ꓬꓲ ꓧꓳꓽ ꓧꓪꓽ ꓡꓰ ꓥꓪ ꓔꓯ ꓤ ꓕꓲ ꓣꓳ ꓖꓶ ꓡꓳ꓿ 28 ꓝꓲꓸ꓿ ꓖꓳ ꓡꓱ ꓠꓬꓲ ꓕꓲ ꓜꓶꓻ ꓡꓱꓸꓼ ꓬꓲ ꓧꓳꓽ ꓧꓪꓽ ꓔꓯ ꓣꓱꓽ ꓙ ꓢꓴ ꓬꓲ ꓝꓲ ꓠꓹ ꓟ ꓕꓱ ꓗꓪ ꓡꓯꓼ ꓙꓱ ꓡ ꓟ ꓥꓳ ꓐꓯ ꓗꓷ ꓠꓬ ꓬꓲ ꓪꓽ ꓠꓽ ꓬꓲ ꓧꓳꓽ ꓧꓪꓽ ꓔꓯ ꓪꓴꓸ ꓓꓵ ꓕꓵꓼˍ ꓡꓳ꓿ ꓐꓯ ꓗꓷ ꓟ ꓡꓰ ꓐꓰ ꓤ ꓠꓱ ꓤ ꓕꓱ ꓕꓲ ꓣꓳ ꓟꓶ ꓡꓰ ꓕꓯ ꓪꓴ-ꓢ ꓔꓯ ꓡꓯꓼ ꓙꓱ ꓖꓶˍ ꓥ꓾ ꓔꓲ ꓒ ꓔꓬ ꓗꓪ ꓡꓯꓼ ꓙꓱ ꓡ ꓥ ꓓꓴ꓿ ꓖꓳ ꓡꓱ ꓠꓬꓲ ꓠꓬꓲꓸ ꓠꓬꓲ ꓣꓳ ꓐꓴ ꓥ ꓟꓲ ꓪꓴ-ꓢ ꓔꓯ ꓢꓲ ꓠꓬꓲ ꓓꓰꓽ ꓗꓷ ꓫꓵꓽ ꓮꓸ ꓫꓵ ꓙꓳˍ ꓐꓷˍ ꓟꓲ ꓬꓲꓻ ꓐꓲ ꓡꓰ ꓝꓲ꓾ ꓬꓲꓻ ꓐꓲ ꓡꓰ ꓝꓲ ꓕꓯ ꓪꓴ-ꓢ ꓡꓰ ꓕꓱ ꓟ ꓕꓯꓽ ꓢꓲ ꓶꓼ ꓤ ꓫꓱꓹ ꓤ ꓖꓶˍ ꓥꓳ ꓥ꓿ ꓮ ꓡꓲꓳ ꓐꓯ ꓠꓬ 21 ꓝꓲꓸ ꓗꓪ ꓕꓱ ꓡꓱ ꓐꓯˍ ꓥ꓿ 2 ꓕꓱ 21 ꓝꓲꓸ ꓥ꓾ 1 ꓢ-ꓟꓴ-ꓬꓲ 2 ꓕꓱ 21꓿ ꓬꓲ ꓧꓳꓽ ꓧꓪꓽ ꓡꓰ ꓦ-ꓠ ꓔꓯ ꓶꓼ ꓤ ꓫꓱꓹ ꓤ ꓖꓶˍ ꓠꓬꓲ ꓤ ꓢ ꓫꓵꓸ ꓮꓸ ꓟꓲꓽ ꓠꓬꓲꓽ ꓫꓵꓸ ꓦꓵꓻ ꓟꓶˍ ꓢꓰꓽ ꓡꓳ꓿ ꓢ-ꓟꓴ-ꓬꓲ ꓠꓽ ꓬꓲ ꓧꓳꓽ ꓧꓪꓽ ꓟꓲꓽ ꓙꓬ ꓗꓪ ꓡꓯꓼ ꓫꓵ ꓪꓴꓽ ꓡ ꓡꓳ꓿ ꓢ-ꓟꓴ-ꓬꓲ ꓠꓬ ꓪꓴ-ꓢ ꓔꓯ ꓣꓱꓽ ꓙ ꓢꓴ ꓬꓰ ꓔꓬ꓿ ꓖꓳ ꓡꓱˍ ꓟꓲ ꓬꓲ-ꓡꓯꓸ ꓡꓰ ꓶꓼ ꓥꓳꓽ ꓙꓱꓽ ꓖꓶˍ ꓥ ꓥ꓿ ꓪꓴ-ꓢ ꓡꓰ ꓠꓴ ꓪꓽ ꓔꓯ ꓶꓼ ꓥꓳꓽ ꓙꓱꓽ ꓖꓶ ꓝꓲ ꓐꓰ ꓕꓱ ꓡꓱ ꓐꓯ ꓗꓷ ꓕꓯ ꓕꓲ ꓣꓳˍ ꓓꓰꓽ ꓔ ꓟ ꓠꓬ ꓢ ꓣꓳ꓾ ꓬꓲ ꓐꓶꓹ ꓢ ꓣꓳ ꓥ꓿ ꓢ-ꓟꓴ-ꓬꓲ ꓔꓯ ꓟꓽ ꓢꓪꓸ ꓢꓪꓸ ꓠꓲꓹ ꓐꓯ ꓤ ꓢ ꓣꓳ꓿ ꓮꓸ ꓟꓲꓽ ꓥ ꓟꓲ ꓠꓬꓲꓽ ꓣꓳ꓾ ꓥꓪꓽ ꓣꓳ ꓟꓶ ꓡꓰꓳ꓿ ꓕꓲ ꓣꓳ ꓓꓰꓽˍ ꓟ ꓠꓬ ꓥꓪꓽ ꓣꓳ ꓟꓶ ꓡꓰ ꓫꓵꓽ꓿ ꓖꓳ ꓡꓱ ꓠꓬꓲ ꓪꓴ-ꓢ ꓠꓬ ꓣꓳ ꓔꓯ ꓶꓼ ꓤ ꓫꓱꓹ ꓤ ꓖꓶ ꓓꓴ ꓥ꓾ ꓓꓵꓽ ꓙꓽ ꓟꓶˍ ꓟ ꓟꓬꓱꓽ ꓬꓰ ꓖꓶ ꓢꓴ ꓥ꓿ ꓖꓳ ꓡꓱ ꓠꓬꓲ ꓪꓴ-ꓢ ꓔꓯ ꓕꓲ ꓙꓰ ꓢꓲ ꓠꓬꓲ ꓪꓴ-ꓢ ꓔꓯ ꓓꓰꓽ꓾ ꓠꓲꓹ ꓫꓸ ꓓꓴ ꓙꓳˍ ꓟꓲ ꓪꓴ-ꓢ ꓔꓯ ꓐꓯ ꓖꓶ꓿ ꓖꓳ ꓡꓱ ꓠꓬ ꓪꓴ-ꓢ ꓡꓰ ꓠ ꓠꓹ ꓖꓶ ꓡ ꓥꓳ꓿ ꓓꓰꓽˍ ꓟ ꓬꓲ ꓡꓰ ꓖꓶ ꓡ ꓥꓳ꓿ ꓖꓶ ꓡ ꓕꓯ ꓪꓴ-ꓢ ꓔꓯ ꓪꓵꓼ ꓔ ꓟ ꓙꓳˍ ꓐꓷˍ ꓠꓬ ꓪꓵꓼ ꓔ ꓟ ꓡꓰ ꓐꓰ ꓬꓲ ꓔꓯ ꓡꓯꓼ ꓙꓱ ꓖꓶ꓿ ꓖꓳ ꓡꓱ ꓥ ꓐꓷˍ ꓠꓬ ꓪꓴ-ꓢ ꓡꓰ ꓬꓲ ꓔꓯ ꓟꓬꓽ ꓠꓬꓲ ꓶꓼ ꓤ ꓫꓱꓹ ꓤ ꓖꓶ ꓡ ꓥꓳ꓿ ꓠꓴ ꓔꓯˍ ꓟꓲ ꓥꓪ ꓔꓯˍ ꓟꓲ ꓕꓱ ꓡꓱ ꓖꓶ ꓡ ꓥꓳ꓿ ꓠꓬꓲꓸ ꓠꓬꓲ ꓠꓴ ꓶꓼ ꓓꓰꓽ ꓘꓶꓽ ꓥꓪ ꓶꓼ ꓓꓰꓽ ꓘꓶꓽ ꓔꓯˍ ꓟꓲ ꓪꓴ-ꓢ ꓡꓰ ꓠ ꓠꓹ ꓔꓬ ꓥ꓿ ꓠ ꓠꓹ ꓔꓬ ꓟ ꓡꓰ ꓟꓽ ꓞꓲ ꓓꓽ ꓔꓳꓹ ꓖꓶ ꓡ ꓥꓳ꓿ ꓓꓽ ꓔꓳꓹ ꓖꓶˍ ꓟ ꓠꓯꓸꓼ ꓗꓪ ꓓꓵꓽ ꓙꓽ ꓟꓶ ꓟꓶˍ ꓡꓰ ꓟꓳꓸ ꓖꓶ ꓡ ꓥꓳ ꓥ꓿ ꓖꓳ ꓡꓱ ꓠꓬꓲ ꓠꓲꓹ ꓒꓵꓽ ꓠꓲꓹ ꓡꓱ ꓡꓯ ꓪꓽ ꓘꓴˍ ꓟ ꓬꓲ ꓬꓲꓼ ꓙꓳ ꓝꓲ꓾ ꓪꓽ ꓘꓴˍ ꓟ ꓗꓪ ꓩꓽ ꓢꓴ ꓬꓰ ꓕꓱ ꓡꓱ ꓐꓯ ꓫꓵꓽ ꓥ꓿ ꓜꓽ ꓫꓵꓽ ꓓꓳ ꓫꓵꓽ ꓔꓯ ꓩꓽ ꓢꓴ ꓕꓽ ꓬꓰ꓿ ꓟꓶ ꓕꓶꓻ ꓩꓽ ꓢꓴ ꓕꓽ ꓬꓰ ꓪꓽ ꓘꓴˍ ꓟ ꓗꓪ ꓬꓲ ꓬꓲꓼ ꓙꓳ ꓢꓲ ꓩꓽ ꓢꓴ ꓬꓲꓼ ꓡꓯ ꓐꓰ ꓕꓱ ꓡꓱ ꓢꓯꓼ ꓖꓶ ꓠꓲꓹ ꓫꓵˍ ꓥ ꓥ꓿ ꓪꓽ ꓘꓴ ꓡꓯ ꓥ꓿ ꓥꓪ ꓠꓴꓽ ꓔꓯ ꓮ ꓕꓯˍ ꓟꓲ ꓠꓲꓹ ꓠꓵ ꓢꓴ ꓥꓪ ꓠꓴꓽ ꓐꓹ ꓐ ꓠꓴ ꓔꓯ ꓫꓸ ꓟꓳ꓿ ꓠꓴ ꓠꓬ ꓥꓪ ꓠꓴꓽ ꓔꓯ ꓮ ꓕꓯˍ ꓟꓲ ꓠꓬꓲ ꓙ ꓡꓳꓹ ꓙ ꓔꓬ ꓟ ꓡꓰ ꓟꓽ ꓞꓲ꓾ ꓥꓪ ꓠꓴꓽ ꓠꓲꓹ ꓫꓸ ꓟꓬ ꓫꓸ ꓓꓴ ꓙꓳˍ ꓕꓯ꓾ ꓥꓪ ꓠꓴꓽ ꓘꓶꓻ ꓡꓶꓽ ꓓꓴ ꓙꓳˍ ꓕꓯ꓾ ꓠꓴ ꓔꓯ ꓓꓰꓽˍ ꓕꓯ꓾ ꓠꓴ ꓠꓬ ꓑ ꓕꓲ ꓗꓪ ꓔꓬ ꓢꓲ ꓠꓬꓲ ꓒꓬꓱꓼ ꓔꓳꓹ ꓟꓬ ꓔꓳꓹ ꓥꓪ ꓠꓴꓽ ꓶꓼ ꓓꓰꓽ ꓘꓶꓽ ꓔꓯ ꓠ ꓠꓹ ꓖꓶ ꓢꓴ ꓥ ꓠꓬꓲ ꓠꓴ ꓔꓯ ꓫꓸ ꓟꓳ꓿ ꓠꓬꓲꓸ ꓠꓬꓲ ꓕꓱ ꓗꓪ ꓐꓳ ꓠꓲꓹ ꓗꓪ ꓔꓬ ꓟ ꓠꓴ ꓢꓲ ꓤ ꓐꓴ ꓠꓴ ꓘꓴ ꓜꓲ ꓞꓳ ꓕꓲ ꓣꓳ ꓡꓰ ꓕꓲ ꓣꓳ ꓮ ꓕꓯˍ ꓟꓲ ꓠꓴ ꓔꓯ ꓶꓼ ꓓꓰꓽˍ ꓟ ꓬꓲ ꓫꓱꓹ ꓙꓳ ꓝꓲ꓿ ꓮ ꓕꓯˍ ꓟꓲ ꓬꓲ ꓬꓲꓼ ꓙꓳ ꓡꓰ ꓝꓲ꓿ ꓖꓳ ꓡꓱ ꓢꓲ ꓠꓬꓲ ꓮꓽ ꓟ ꓥ ꓟꓲ ꓶꓼ ꓓꓰꓽ ꓘꓶꓽ ꓢꓲ ꓒꓽ ꓠꓴ ꓔꓯ ꓓꓰꓽˍ ꓟ ꓘꓳ ꓣꓴ ꓟꓶˍ ꓕꓯ ꓠꓴ ꓔꓯ ꓫꓸ ꓟꓳ ꓐꓳ ꓟꓳ ꓢꓲ ꓠꓬꓲ ꓓꓰꓽ ꓔ ꓟ ꓡꓰ ꓐꓰ ꓬꓲꓻ ꓐꓲ ꓡꓰˍ ꓠꓬ ꓠꓴ ꓡꓰ ꓶꓼ ꓤ ꓫꓱꓸ ꓤ ꓡꓯꓼ ꓫꓵ ꓟꓬꓽ ꓠꓬꓲ ꓐꓶ ꓠꓬꓲ ꓖꓶˍ ꓟ ꓘꓳ ꓣꓴ ꓟꓶ ꓡꓰ ꓝꓲ꓿ ꓬꓰ-ꓢꓴ ꓟꓲ ꓗꓪ ꓐꓰ ꓓꓰꓽˍ ꓥꓳ꓿ ꓬꓲ ꓒꓬꓱꓼ ꓡ ꓝꓲ꓿